ꓥ ꓪ꓿ ꓮ ꓟꓶ ꓕꓱ ꓕꓲ ꓙꓵꓹ ꓗꓪ ꓠꓬ ꓬꓰ-ꓢꓴ ꓛꓳꓽ ꓒꓯꓹ ꓒꓲ-ꓕꓱ ꓬꓲ ꓙ ꓖꓴ ꓔꓯ ꓟꓳꓸ ꓟꓰꓹ ꓠꓬꓲ ꓢꓲ ꓠꓲ ꓢꓳ ꓙ ꓡꓯꓽ ꓘꓳ ꓓꓴ ꓥ ꓪ꓿ ꓮ ꓡꓲꓳ ꓐꓯ ꓠꓬ ꓒꓲ-ꓕꓱ ꓕꓲ ꓜꓶ ꓡꓱꓸꓼ ꓗꓪ ꓮ ꓡꓲ ꓫꓱꓽ ꓗꓳꓸ ꓙꓰˍ ꓟ ꓙ ꓖꓴ ꓑ ꓫꓬꓸ ꓠꓬ ꓐꓯ ꓖꓴ ꓟꓽ ꓓ ꓥ ꓟꓲ ꓮ ꓡꓲ ꓐꓯ ꓐ ꓡ ꓖꓴ ꓡꓱ ꓒꓲ-ꓕꓱ ꓙ ꓖꓴ ꓑꓶꓸ ꓓꓴ ꓣꓳ ꓢꓯꓼ ꓖꓶ ꓡꓯꓽ ꓘꓳ ꓓꓴ ꓥꓳ꓿ ꓶꓼ ꓤ ꓗꓪ ꓔꓬ ꓢꓴ ꓥ ꓟꓲ꓾ ꓑ ꓕꓲ ꓗꓪ ꓔꓬ ꓢꓴ ꓥ ꓟꓲ꓾ ꓪꓴ-ꓢ ꓬꓲ ꓤ ꓠꓱ ꓚꓵ ꓒꓲ-ꓕꓱ ꓙ ꓖꓴ ꓔꓯ ꓠꓬꓲꓸ ꓟꓲ ꓙ ꓡꓯꓽ ꓘꓳ ꓙꓰˍ ꓥꓳ꓿ ꓬꓲ ꓪꓴꓸ ꓕꓲ ꓘꓶꓽ ꓗꓪ ꓙ ꓡꓯꓽ ꓘꓳ ꓙꓰˍ ꓥꓳ꓿ ꓪꓴꓸ ꓘꓶꓽ ꓠ ꓠꓹ ꓢꓴ ꓕꓲ ꓣꓳ ꓥ ꓡꓳ꓿ ꓟ-ꓕꓲ 4 ꓕꓱ 12 ꓝꓲꓸ 19 ꓝꓲꓸ ꓗꓪ ꓛꓲ ꓡꓳꓸ ꓠꓬ ꓕꓯ ꓒꓲ-ꓕꓱ ꓐꓴ ꓠꓬ ꓥꓪꓸ ꓢꓰꓼ ꓔꓬ꓾ ꓬꓲꓻ ꓙꓬ ꓡꓳ ꓘꓶꓽ ꓗꓪ ꓔꓬ ꓢꓲ ꓠꓲ ꓥꓪꓸ ꓢꓰꓼ ꓔꓬ ꓥꓳ꓿ ꓬꓰ-ꓢꓴ ꓗꓪ ꓙꓰ ꓢꓲ ꓠꓲ ꓒꓲ-ꓕꓱ ꓥꓪ ꓗꓸ ꓠꓯꓸ ꓛꓳ ꓡꓯ ꓐꓯ ꓔ ꓠꓽ ꓙꓳˍ ꓟ ꓮꓽ ꓙꓵ ꓡꓳ ꓔ ꓬꓲ꓾ ꓥꓪꓸ ꓑꓱꓸ ꓖꓶ ꓡꓳ ꓔ ꓬꓲ꓾ ꓡꓲ ꓖꓶ ꓚꓳꓸ ꓡꓲ ꓖꓶ ꓡꓳ ꓔ ꓬꓲ꓾ ꓮꓸ ꓫꓵ ꓖꓶ ꓡꓳ ꓔ ꓬꓲ ꓢꓲ ꓠꓲ ꓬꓲ ꓐꓹ ꓐ ꓖꓶ ꓡꓳ ꓔ ꓬꓲ ꓮꓽ ꓙꓵ ꓟ ꓕꓱ ꓡꓯꓸ ꓟꓽ ꓙ ꓖꓴ꓿ ꓬꓰ-ꓢꓴ ꓠꓲ ꓥꓪ ꓗꓸ ꓠꓯꓸ ꓛꓳ ꓡꓯ ꓐꓯ ꓕꓽ ꓕꓲ ꓠꓲꓹ ꓟ ꓕꓲ ꓢꓯꓼ ꓡꓱꓸ ꓒꓲ-ꓕꓱ ꓠꓽ ꓠꓲ ꓬꓰ-ꓢꓴ ꓗꓸ ꓠꓯꓸ ꓛꓳ ꓙꓰˍ ꓐꓷ ꓐꓰ ꓢꓷ ꓪꓽ ꓓꓻ ꓡꓳ꓿ ꓠꓬꓲ ꓟꓲ ꓖꓳ ꓟ ꓡꓰ ꓐꓰ ꓣꓳ ꓥ ꓟꓲ ꓟ-ꓕꓲ 6 ꓕꓱ 33 ꓝꓲꓸ ꓗꓪ ꓡꓳꓸ ꓠꓬ ꓕꓯ ꓠꓴ ꓪꓽ ꓠꓽ ꓬꓲ ꓗꓴꓷꓼ ꓐꓰ ꓬꓲ ꓙꓵꓻ ꓫꓬꓼ ꓟ ꓔꓯ ꓧꓶꓸ ꓕꓯ ꓗꓪ ꓖꓳ ꓡꓱ ꓠꓬ ꓖꓴꓽ ꓙꓴꓽ ꓕꓱ ꓟꓬ ꓟ ꓠꓴ ꓪꓽ ꓔꓯ ꓡꓴ ꓖꓶ ꓡ ꓥꓳ꓿ ꓖꓳ ꓠꓬꓲ ꓪꓴ-ꓢ ꓠꓲꓹ ꓡꓶꓽ ꓟ ꓓꓽ ꓪꓴꓸ ꓬꓰ ꓪꓴꓸ ꓕꓽ ꓠꓽ ꓠꓲ ꓠꓻ ꓐꓽ ꓕꓲ ꓠꓬ ꓪꓴ-ꓢ ꓠꓲꓹ ꓡꓶꓽ ꓟ ꓢꓪꓸ ꓦ꓾ ꓠꓻ ꓐꓽ ꓠꓬꓲꓽ ꓠꓬ ꓣꓳ ꓧꓪꓽ ꓖꓳ ꓓꓱ ꓣꓱꓽ ꓬꓯꓼ ꓟ ꓕꓱ ꓟ ꓥꓳ ꓐꓯˍ ꓟ ꓔꓯ ꓬꓲ ꓪꓴꓸ ꓕꓲ ꓘꓶꓽ ꓕꓲ ꓗꓪ ꓥ꓿ ꓠꓬꓲ ꓘꓶꓽ ꓕꓲ ꓘꓶꓽ ꓗꓪ ꓛꓬꓻ ꓢꓴ ꓥ ꓟ ꓔꓯ ꓬꓲꓹ ꓡꓳ꓿ ꓡꓴꓽ ꓘꓹ 5 ꓕꓱ 4 ꓝꓲꓸ ꓗꓪ ꓐꓰ 8 ꓝꓲꓸ ꓗꓪ ꓛꓲ ꓡꓳꓸ ꓠꓬ ꓕꓯ ꓬꓰ-ꓢꓴ ꓠꓬ ꓡꓲ ꓗꓪ ꓔꓬ ꓢꓲ ꓠꓲ ꓕꓲ ꓠꓬꓲ ꓡꓱꓸ ꓟꓸ ꓟꓲ ꓚ ꓟꓸ ꓟꓲ ꓚ ꓟꓸ ꓟꓲ ꓚ ꓕꓯ ꓟꓶꓼ ꓘꓶꓽ ꓝꓲꓸ ꓛꓲ ꓡ ꓕꓯ ꓒꓲ-ꓕꓱ ꓔꓯ ꓐꓯ ꓪ꓿ ꓠꓬꓲ ꓟꓲ ꓡꓲ ꓟ ꓗꓳꓹ ꓐꓳ ꓠꓯꓸ ꓠꓯꓸ ꓗꓪ ꓓꓱꓽ ꓗꓷ ꓢꓲ ꓠꓲ ꓥꓪꓸ ꓧꓪ ꓖꓰ ꓡꓯ ꓐꓯ ꓕꓯ ꓒꓲ-ꓕꓱ ꓠꓲ ꓐꓯ ꓖꓶ ꓟꓸ ꓒꓽꓳ꓾ ꓥꓪ ꓠꓴꓽ ꓠꓬꓲꓸ ꓟꓲ ꓕꓲ ꓢ ꓘꓪ ꓧꓪ ꓟ ꓥꓪꓸ ꓕꓲ ꓟ ꓖꓶ ꓟꓽ ꓟꓶ꓿ ꓖꓳ ꓡꓱ ꓠꓬ ꓮ ꓡꓲ ꓬꓰ ꓓꓴ ꓥ ꓐꓯ ꓕꓯ ꓪꓴꓸ ꓡꓰ ꓖꓶ ꓠꓴ ꓐꓯ ꓟꓽ ꓑꓶꓸ ꓓꓴ ꓙꓰ ꓓꓴ ꓥ ꓐꓯꓳ꓿ ꓮ ꓕꓯ ꓥꓪ ꓠꓬ ꓓꓱꓽ ꓑꓱꓸ ꓥꓪ ꓑꓱꓸ ꓩꓴ ꓬꓯꓼ ꓗꓷ ꓠꓬ ꓥꓪ ꓜꓴꓽ ꓥꓪ ꓟꓯꓼ ꓚꓴꓸ ꓡꓰ ꓠꓬꓲꓽ ꓟ ꓐꓲ ꓡꓰ ꓗꓪ ꓛꓲ ꓥꓪ ꓪ ꓡꓰꓳ꓿ ꓥꓪ ꓪ ꓡꓰ ꓟ ꓑꓶꓸ ꓓꓴ ꓒꓲ-ꓕꓱ ꓠꓬ ꓓꓵꓽ ꓙ ꓟꓶꓽꓳ꓿ ꓥꓪ ꓠꓴꓽ ꓕꓲ ꓢ ꓘꓪ ꓟꓶꓽ ꓕꓲ ꓫꓬꓼ ꓥꓪ ꓧꓪꓽ ꓡꓰ ꓪ ꓟꓽ ꓓ ꓟ ꓗꓪ ꓠꓬꓲꓸ ꓟꓲ ꓕꓲ ꓠꓬ ꓪ ꓡ ꓟ ꓮꓸ ꓫꓵ ꓥꓳ ꓥ꓿ ꓠꓴ ꓠꓬ ꓪꓴ-ꓢ ꓤ ꓥ ꓟ ꓚꓵ ꓚꓵ ꓥꓪ ꓢꓷꓸ ꓡꓰꓳ꓿ ꓥꓪ ꓠꓽ ꓝꓴꓲ ꓙꓳ ꓢꓲ ꓥ꓿ ꓢꓲ ꓒꓽꓳ ꓥꓪ ꓔꓯ ꓐꓰ ꓧꓹ ꓙꓰ ꓦ꓾ ꓥꓪ ꓠꓬ ꓠꓴ ꓐꓰ ꓔꓬ ꓟꓽ ꓒꓵꓽ꓾ ꓥꓪ ꓠꓽ ꓛꓬꓻ ꓢꓴ ꓥꓳꓽ ꓢꓴ ꓥ ꓐꓯ ꓟ ꓒꓲ-ꓕꓱ ꓠꓬ ꓟꓽ ꓒꓵꓽ ꓢꓴ ꓥ ꓟ ꓬꓲ ꓓꓳ ꓡꓳ꓿ ꓢꓲ ꓒꓽ ꓬꓰ-ꓢꓴ ꓡꓰ ꓥꓪ ꓜꓳꓻ ꓓꓽ ꓟ ꓪ ꓡꓰ ꓗꓸ ꓠꓯ ꓖꓳ ꓕꓯ ꓬꓰ-ꓢꓴ ꓡꓰ ꓐꓯ ꓖꓶˍ ꓟ ꓠꓬ ꓒꓲ-ꓕꓱ ꓥꓪ ꓜꓳꓻ ꓪ ꓟ ꓡꓰ ꓐꓰ ꓡ ꓞꓳ ꓠꓬꓹ ꓟꓶ ꓢꓴ ꓒꓬꓱꓼ ꓡ ꓝꓲˍ ꓥꓳ ꓐꓰ ꓕꓱ ꓡꓱ ꓐꓯ ꓐꓷ꓿ ꓢ ꓘꓶꓻ ꓕꓲ ꓘꓶ ꓢꓲ ꓒꓽ ꓔꓯ ꓒꓲ-ꓕꓱ ꓬꓲꓻˍ ꓡꓳ꓿ ꓡꓴꓽ ꓘꓹ 9 ꓕꓱ 20 ꓝꓲꓸ ꓗꓪ ꓕꓱ ꓡꓱ ꓐꓯˍ꓾ ꓬꓰ-ꓢꓴ ꓡꓰ ꓕꓱ ꓡꓱ ꓐꓯ ꓖꓶˍ꓾ ꓥꓪ ꓔꓯ ꓬꓲ ꓪꓽ ꓠꓬ ꓮ ꓡꓲ ꓐꓯ ꓡ ꓐꓯ ꓕꓽ ꓠꓽ ꓠꓲ ꓠꓴ ꓔꓯ ꓠꓬ ꓬꓲ-ꓡꓲ-ꓟꓲ ꓟꓷꓽ ꓠꓷꓹ ꓝꓸ ꓒ ꓬꓲ-ꓡꓲ-ꓟꓲ ꓐꓯ ꓥ꓾ ꓬꓲ-ꓡꓲ-ꓫꓸ ꓖꓶ ꓐꓯ ꓥ꓾ ꓟꓷꓽ ꓠꓷꓹ ꓝꓸ ꓢꓴ ꓗꓳꓸ ꓡꓳ ꓗꓪ ꓟ ꓕꓲ ꓣꓳ ꓥ ꓖꓶ ꓐꓯ ꓥ꓿ ꓳ ꓡꓱ ꓕꓲ ꓣꓳ ꓕꓲ ꓫꓵꓽ ꓕꓲ ꓣꓳ ꓕꓲ ꓫꓵꓽ ꓐꓯ ꓔꓬ ꓪ꓿ ꓮ ꓕꓯ ꓒꓲ-ꓕꓱ ꓡꓰ ꓐꓯ ꓓꓴ ꓟ ꓡꓰ ꓐꓯˍ꓾ ꓠꓴ ꓪꓽ ꓡꓰ ꓮ ꓡꓲ ꓓꓵꓽ ꓙꓽ ꓐꓯ ꓕꓽ ꓠꓽ ꓠꓲ ꓬꓰ-ꓢꓴ ꓛꓳꓽ ꓒꓯꓹ 12 ꓣꓳ ꓗꓳꓸ ꓡꓳ ꓗꓪ ꓐꓰ ꓠꓴ ꓪꓽ ꓡꓰ ꓥꓪ ꓔꓯ ꓮ ꓡꓲ ꓓꓵꓽ ꓙꓽ꓾ ꓥꓪ ꓮꓽ ꓟ ꓥ ꓟ ꓠꓴ ꓪꓽ ꓮ ꓡꓲ ꓐꓯ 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 ꓕꓯ ꓒꓲ-ꓕꓱ ꓦꓰꓼ ꓔꓴ ꓡ ꓢꓲ ꓠꓴ ꓠꓬ ꓪꓴ-ꓢ ꓔꓯ ꓐꓰ ꓡꓻˍ ꓟ ꓪꓴ-ꓢ ꓬꓰˍ ꓐꓰ ꓥ ꓪ ꓐꓰ ꓒꓲ-ꓕꓱ ꓠꓬ ꓢꓲ ꓒꓽ ꓔꓯ ꓬꓲꓻ ꓓꓳ ꓡ ꓡꓳ꓿ ꓖꓳ ꓡꓱ ꓠꓬꓲ ꓠꓴ ꓠꓬ ꓙꓲ-ꓢꓴ ꓖꓳ ꓕꓲ ꓣꓳ ꓟ ꓥꓳ꓾ ꓪꓴ-ꓢ ꓚꓵ ꓚꓵ ꓟ ꓥꓳ ꓐꓰ ꓒꓲ-ꓕꓱ ꓕꓱ ꓡꓱ ꓬꓲꓻ ꓓꓳ ꓡ ꓐꓷ꓿ ꓠꓱꓸ ꓐꓯꓼ ꓢꓴ ꓠꓬ ꓢꓲ ꓡꓲ ꓔꓬ ꓡꓳ꓿ ꓖꓳ ꓟ ꓡꓰ ꓟꓽ ꓞꓲ ꓡꓲ ꓘꓶꓻ ꓕꓲ ꓘꓶꓽ ꓗꓪ ꓬꓳ-ꓦ 13 ꓕꓱ 8 ꓝꓲꓸ ꓗꓪ ꓬꓰ-ꓢꓴ ꓛꓳꓽ ꓒꓯꓹ ꓮꓽ ꓙꓵ ꓔꓯ ꓛꓲ ꓒꓯꓹ ꓞꓲꓽ ꓖꓶ ꓥ꓿ ꓒꓲ-ꓕꓱ ꓔꓬ ꓗꓪ ꓞꓲꓽ ꓛꓲ ꓡ ꓠꓬ ꓮ ꓡꓲ ꓐꓯˍ ꓡ꓾ ꓢꓲ ꓒꓽꓳ ꓥꓪ ꓛꓲ ꓒꓯꓹ ꓠꓴ ꓔꓯ ꓮ ꓕꓯ ꓟꓽ ꓞꓲꓽ ꓝꓲ꓾ ꓕꓲ ꓞꓲꓼ ꓕꓲ ꓑ ꓟꓽ ꓞꓲꓽ ꓝꓲ ꓐꓯ ꓪ꓿ ꓖꓳ ꓡꓱ ꓗꓷ ꓡꓰˍ ꓟ ꓥ ꓟꓲ ꓒꓲ-ꓕꓱ ꓔꓲ ꓥ꓿ ꓮ ꓡꓲꓳ ꓐꓯ ꓠꓬ ꓛꓳꓽ ꓒꓯꓹ ꓐꓴ ꓠꓽ ꓮ ꓡꓲ ꓟ ꓡꓰ ꓫꓵꓹ ꓟꓽ ꓕꓱ꓿ ꓬꓰ-ꓢꓴ ꓠꓲ ꓠꓴ ꓛꓲ ꓒꓯꓹ ꓟ ꓟꓳꓸ ꓐꓯ ꓠꓬ ꓟꓳꓸ꓾ ꓞꓲꓽ ꓠꓲ ꓐꓯ ꓠꓬ ꓞꓲꓽ ꓢꓲꓹ ꓖꓶ ꓕꓱ ꓡꓱ ꓬꓰ ꓔꓬ꓿ ꓖꓳ ꓡꓱ ꓒꓲ-ꓕꓱ ꓡꓰ ꓟꓽ ꓐꓯˍ꓾ ꓥꓪ ꓔꓯ ꓥꓪ ꓛꓲ ꓒꓯꓹ ꓠꓴ ꓮ ꓡꓲ ꓞꓲꓽ ꓓ ꓢꓰꓽ ꓐꓯ ꓓꓴ ꓟ ꓕꓱ ꓡꓱ ꓐꓯˍ ꓐꓷ꓿ ꓖꓳ ꓡꓱ ꓠꓬꓲ ꓬꓰ-ꓢꓴ ꓡꓰ ꓐꓯ ꓖꓶˍ ꓟ ꓠꓬ ꓠꓴ ꓥꓪ ꓔꓯ ꓟꓽ ꓞꓲꓽ ꓝꓲˍ ꓠꓬ ꓠꓴ ꓐꓰ ꓥꓪ ꓠꓬ ꓮꓸ ꓫꓵ ꓙꓻ ꓡꓯꓽ ꓘꓳ ꓓꓴ ꓟꓽ ꓙꓳ ꓐꓯ ꓕꓯ ꓪꓴꓸ ꓓꓵꓽ ꓙꓳ ꓕꓲ ꓕꓳ ꓞꓲꓽ ꓡꓯ ꓐꓯ ꓢꓴ ꓟ ꓖꓶ ꓒꓲ-ꓕꓱ ꓔꓲ ꓥ ꓐꓷ꓿ ꓠꓱꓸ ꓐꓯꓼ ꓢꓴ ꓠꓬ ꓢꓲ ꓡꓲ ꓔꓬ꓾ ꓒꓲ-ꓕꓱ ꓠꓬ ꓕꓱ ꓡꓱ ꓗꓹ꓿ ꓒꓲ-ꓕꓱ ꓠꓬ ꓞꓳ ꓖꓶ ꓞꓳ ꓟꓳꓽ ꓥꓳ꓿ ꓟꓷꓽ ꓠꓷꓹ ꓖꓶ ꓮꓽ ꓘꓶꓸ ꓟꓬꓽ꓾ ꓫꓸ ꓪ ꓖꓶ ꓮꓽ ꓘꓶꓸ ꓕꓱ ꓢꓴ ꓕꓲ ꓟ ꓥ ꓪ꓿ ꓥꓪ ꓘꓶꓻ ꓕꓲ ꓘꓶꓻ ꓗꓪ ꓬꓲꓻ ꓙꓬ ꓕꓯꓽ ꓢꓲ ꓗꓪ ꓫꓱꓽ ꓙꓰˍ ꓟ ꓟ-ꓕꓲ 14 ꓕꓱ 28꓾ 29 ꓝꓲꓸ ꓗꓪ ꓡꓳꓸ ꓠꓬ ꓕꓯ ꓬꓰ-ꓢꓴ ꓠꓬ ꓠꓯꓼ ꓠꓯꓼ ꓬꓲꓻ ꓙꓬ ꓕꓯꓽ ꓢꓲ ꓗꓪ ꓫꓱꓽ ꓡ ꓳ ꓙꓳ꓿ ꓮ ꓕꓯ ꓬꓲ ꓪꓽ ꓠꓬ ꓡꓲ ꓙꓲ ꓟꓽ ꓠ ꓟ ꓑꓶꓸ ꓓꓴ ꓮꓽ ꓘꓶꓻ ꓫꓸ ꓙꓵ ꓔꓬ ꓕꓯ ꓕꓱ ꓠꓲꓽ ꓐꓲ ꓐꓲ ꓟ ꓡ ꓪ ꓕꓲ ꓕꓳ ꓠꓽ ꓠꓲ ꓣꓳ ꓔꓯ ꓘꓶꓻ ꓡꓶꓽ ꓢꓴ ꓟ ꓬꓲ ꓑꓲꓽ ꓟ ꓛꓲ ꓡ ꓪ ꓐꓯ ꓔꓬ ꓪ꓿ ꓬꓰ-ꓢꓴ ꓡꓰ ꓐꓯˍ ꓟ ꓡꓯꓼ ꓒꓯꓹ ꓶꓹ ꓖꓶ ꓢꓲ ꓤ ꓠꓱ ꓤ ꓐꓴ ꓢꓲ ꓡꓲ ꓔꓬ ꓥꓪ ꓥ ꓡꓳ ꓕꓽ ꓙꓳ ꓐꓯ꓿ ꓢꓲ ꓒꓽ ꓠꓴ ꓚꓵ ꓚꓵ ꓥ ꓥꓳ ꓐꓯ ꓠꓬ ꓥꓪ ꓔꓯ ꓖꓶ ꓠꓴ ꓫꓱꓸ ꓫꓱ ꓬꓲꓻ ꓙꓬ ꓕꓯꓽ ꓢꓲ ꓗꓪ ꓫꓱꓽ ꓠꓹ ꓟ ꓖꓶ ꓡꓯ ꓙꓵꓽ ꓪ ꓖꓶ ꓡꓯ ꓐꓯꓳ꓿ ꓡꓯ ꓐꓯ ꓕꓯ ꓡꓺꓳ꓿ ꓡ ꓕꓯ ꓒꓲ-ꓕꓱ ꓠꓬ ꓬꓲꓻ ꓙꓬ ꓕꓯꓽ ꓢꓲ ꓗꓪ ꓙ ꓖꓴ ꓫꓱꓽ꓾ ꓙ ꓖꓴ ꓫꓱꓽ ꓡ ꓠꓬꓲ ꓠꓬ ꓬꓲꓻ ꓡꓯꓼ ꓟꓲꓽ ꓔꓯ ꓟꓳꓻ ꓡꓰ ꓕꓯ ꓦꓵꓻ ꓓꓵꓽ ꓡꓰꓳ꓿ ꓢꓲ ꓒꓽꓳ ꓚꓬꓴ ꓙ ꓡꓯ ꓐꓯ ꓢꓲ ꓟ ꓥ ꓟꓲ ꓒꓲ-ꓕꓱ ꓔꓲ ꓥꓳ꓿ ꓡꓲ ꓘꓴꓽ ꓗꓪ ꓛꓳꓽ ꓒꓯꓹ ꓐꓴ ꓜꓶꓽ ꓔꓬ ꓥ ꓟꓲ ꓮꓽ ꓟ ꓡꓰ ꓬꓰ-ꓢꓴ ꓔꓯ ꓕꓲ ꓘꓶꓻ ꓡꓰ ꓟꓽ ꓕꓱˍ꓿ ꓖꓳ ꓡꓱ ꓥ ꓟꓲ ꓒꓲ-ꓕꓱ ꓠꓽ ꓬꓲꓻ ꓙꓬ ꓕꓯꓽ ꓢꓲ ꓗꓪ ꓫꓱꓽ ꓠꓹ ꓟ ꓕꓴ ꓪꓽ ꓖꓶ ꓡꓯ ꓐꓯˍ ꓟ ꓟꓲ ꓐꓯ ꓫꓵꓽ ꓥ ꓐꓷ ꓐꓰ ꓢꓷ ꓪꓽ ꓓꓻ ꓡꓳ꓿ ꓝꓮꓲ ꓖꓳ ꓟ ꓡꓰ ꓟꓽ ꓞꓲ ꓛꓳꓼ ꓘꓶꓽ ꓕꓲ ꓘꓶꓽ ꓠꓬ ꓜꓴꓻ ꓜꓴ ꓢꓳ ꓕꓴꓽ ꓒꓲꓹ ꓓꓴ ꓒꓲ-ꓕꓱ ꓔꓯ ꓖꓶ ꓔ꓿ ꓟ-ꓕꓲ 16 ꓕꓱ 18 ꓝꓲꓸ ꓗꓪ ꓬꓰ-ꓢꓴ ꓔꓯ ꓠꓴ ꓠꓽ ꓪꓴ-ꓢ ꓬꓰˍ ꓐꓰ ꓥꓳ ꓐꓰ ꓬꓲꓻ ꓗꓷ ꓟꓽ ꓑꓶꓸ ꓓꓴ ꓠꓴ ꓠꓬ ꓡꓳ ꓓꓰ ꓥ ꓡꓳ꓿ ꓖ ꓛꓲ ꓕꓱ ꓟ ꓕꓯꓽ ꓢꓲ ꓗꓪ ꓥꓪ ꓘꓴ ꓜꓲ ꓞꓳ ꓥꓪ ꓫꓬꓼ ꓔ ꓬꓰ ꓥꓳ꓿ ꓪꓴꓽ ꓟꓵꓽ ꓗꓹ ꓘꓶꓽˍ ꓟꓲ ꓔꓯ ꓧꓪꓸ ꓡꓰ ꓟꓽ ꓓ꓿ ꓖꓳ ꓠꓬꓲ ꓠꓴ ꓔꓯ ꓠꓬ ꓒꓴ ꓠꓹ ꓟ ꓢꓳ ꓕꓴꓽ ꓒꓲꓹ ꓓꓴ ꓜꓳꓻ ꓜꓳꓻ ꓖꓶˍ ꓥꓳ ꓐꓰ ꓒꓲ-ꓕꓱ ꓔꓯ ꓕꓱ ꓡꓱ ꓐꓯˍ꓿ ꓬꓲ ꓪꓽ ꓠꓱꓸ ꓐꓯꓼ ꓢꓴ ꓮꓽ ꓟ ꓔꓯ ꓡꓰ ꓟꓽ ꓐꓯ꓾ ꓒꓲ-ꓕꓱ ꓔꓯ ꓡꓰ ꓐꓯ ꓥꓳ꓿ ꓝꓮꓲ ꓫꓵꓽ ꓘꓶꓽ ꓘꓶꓽ ꓗꓪ ꓡꓳꓸ ꓠꓬꓹ ꓕꓯ ꓕꓱ ꓡꓱ ꓥꓳ꓿ ꓟ-ꓕꓲ 18 ꓕꓱ 21 ꓝꓲꓸ ꓗꓪ ꓡꓳꓸ ꓠꓬꓹ ꓕꓯ ꓬꓰ-ꓢꓴ ꓡꓰ ꓕꓲ ꓣꓳ ꓛꓳꓽ ꓕꓲ ꓣꓳ ꓛꓬꓼ ꓡ ꓢꓴ ꓔꓯ ꓖꓼ ꓖꓶ ꓠꓹ ꓟ ꓟꓸ ꓟꓲ ꓚ ꓔꓬ ꓕꓯ ꓒꓲ-ꓕꓱ ꓦꓰꓼ ꓔꓴ ꓡ ꓢꓲ ꓮ ꓡꓲ ꓐꓯˍ꓾ ꓢꓲ ꓒꓽꓳ ꓥꓪ ꓠꓴꓽ ꓠꓬ ꓥꓪ ꓬꓲꓼ ꓥꓪ ꓠꓬꓲ ꓥꓪ ꓠꓴꓽ ꓔꓯ ꓛꓬꓼ ꓡ ꓠꓬ ꓕꓲ ꓠꓬꓲ ꓟ ꓗꓪ ꓫꓵꓽ ꓧꓪꓹ ꓖꓼ ꓖꓶ ꓠꓬ ꓓꓻ ꓡ ꓟꓽ ꓓ ꓡ ꓐꓯꓳ꓿ ꓮꓽ ꓟ ꓡꓰ ꓟꓽ ꓠ ꓠꓬꓲ ꓒꓲ-ꓕꓱ ꓠ ꓠꓬ ꓬꓰ-ꓢꓴ ꓡꓰ ꓐꓯˍ ꓟ ꓠꓬ ꓫꓵꓽ ꓧꓪꓹ ꓕꓲ ꓟꓽ ꓞꓲ꓾ ꓫꓵꓽ ꓧꓪꓹ ꓟ 70 ꓧꓪ ꓖꓼ ꓖꓶ 490 ꓧꓪꓹ ꓛꓲ ꓗꓷ ꓡꓰˍ ꓥꓳ꓿ ꓖꓳ ꓟ ꓪꓴꓸ ꓡꓰ ꓖꓼ ꓖꓶ ꓐꓯˍ ꓟ ꓠꓬ ꓮ ꓕꓯꓽ ꓟꓲ ꓖꓼ ꓖꓶ ꓐꓯˍ ꓟ ꓬꓲ ꓟꓸ ꓟꓲꓽ ꓟ ꓒꓲ-ꓕꓱ ꓗꓪ ꓐꓰ ꓣꓳ ꓢꓳ ꓟꓶ ꓓ꓿ ꓖꓳ ꓟ ꓡꓰ ꓟꓽ ꓞꓲ ꓦꓲ ꓘꓶꓽ ꓕꓲ ꓘꓶꓽ ꓗꓪ ꓠꓬ ꓮꓸ ꓫꓵ ꓕꓲ ꓟ ꓙꓳˍ ꓥ ꓐꓯ ꓕꓯ ꓠꓬ ꓥꓪ ꓠꓴꓽ ꓡꓰ ꓮꓸ ꓫꓵ ꓡꓯꓼ ꓫꓴ ꓟꓶˍ ꓥꓳ ꓪ ꓐꓰ ꓟ-ꓕꓲ 19 ꓕꓱ 27 ꓝꓲꓸ ꓗꓪ ꓥꓪ ꓠꓴꓽ ꓠꓽ ꓮꓽ ꓙꓵ ꓡꓳ ꓗꓷ ꓡꓰ ꓙꓳˍ ꓟ ꓮꓽ ꓙꓵ ꓗꓷ ꓡꓳ ꓗꓷ ꓪ꓿ ꓪꓴꓸ ꓢꓲ ꓠꓲ ꓠꓴ ꓔꓯꓸ ꓓꓰꓽ ꓛꓳ ꓖꓼ ꓠꓬꓹ ꓥ꓾ ꓪꓴꓸ ꓕꓽ ꓥꓪ ꓠꓴ ꓮꓸ ꓫꓵ ꓡꓯꓼ ꓫꓴ ꓙꓳˍ ꓡ ꓐꓯ ꓕꓯ ꓬꓰ-ꓢꓴ ꓡꓰ ꓐꓯ ꓖꓶˍ ꓟ ꓠꓬ ꓠꓴ ꓪꓽ ꓠꓬ ꓮ ꓟꓶˍ ꓟꓲ ꓢ ꓖꓪˍ ꓟꓲ ꓕꓲ ꓦꓯꓻ ꓝꓸ ꓟꓶˍ ꓥꓳ ꓐꓰ ꓐꓯ ꓖꓶ ꓡ ꓡꓳ꓿ ꓙꓵꓽ ꓠꓬꓲꓸ ꓕꓲ ꓞꓲ ꓠꓬꓲꓽ ꓟ ꓗꓪ ꓠꓬꓲꓸ ꓠꓸ ꓪˍ ꓥꓳ ꓐꓰ ꓐꓯ ꓖꓶˍ ꓡꓳ꓿ ꓖꓳ ꓟ ꓕꓯꓽ ꓢꓲ ꓗꓪ ꓒꓲ-ꓕꓱ ꓠꓬ ꓡꓱꓼ ꓜꓴ ꓗꓪ ꓔꓷꓹ ꓙꓰˍ ꓟ ꓡꓴꓽ ꓘꓹ 24 ꓕꓱ 12 ꓝꓲꓸ ꓗꓪ ꓡꓳꓸ ꓠꓬꓹ ꓕꓯ ꓢꓯꓸ ꓡ ꓟ ꓤ ꓟꓶ ꓤ ꓐꓴ ꓡꓰ ꓐꓯ ꓖꓶ ꓡ ꓗꓸ ꓠꓯꓸ ꓛꓳꓽ ꓒꓯꓹ ꓐꓴ ꓮ ꓡꓲ ꓟ ꓡꓰ ꓡꓵꓽ ꓡꓰ ꓟꓽ ꓔ꓿ ꓒꓲ-ꓕꓱ ꓠꓬ ꓡꓱꓼ ꓜꓴ ꓗꓪ ꓔꓷꓹ ꓬꓰ ꓮꓳ ꓟ ꓗꓸ ꓠꓯꓸ ꓒꓲ-ꓕꓱ ꓖꓬꓳ ꓐꓯ ꓕꓯ ꓠꓬ ꓬꓳ-ꓦ ꓥ ꓟꓲ ꓖꓼ ꓙꓬ ꓓꓴ ꓟ ꓥ ꓪ꓿ ꓬꓰ-ꓢꓴ ꓚꓵ ꓚꓵ ꓢꓯꓸ ꓡ ꓟ ꓔꓯ ꓗꓸ ꓚꓵ ꓬꓰ ꓠꓹ ꓟ ꓡꓳꓸ ꓠꓬꓲ ꓙꓬ ꓓꓴ ꓟ ꓥ ꓪ꓿ ꓒꓲ-ꓕꓱ ꓬꓲ ꓫꓱꓹ ꓟ ꓕꓱ ꓡꓱ ꓗꓹ ꓐꓷ꓿ ꓝꓮꓲ ꓕꓲ ꓘꓶꓽ ꓟ ꓠꓬ ꓡꓴꓽ ꓘꓹ 12 ꓕꓱ 41 ꓝꓲꓸ ꓗꓪ ꓥ ꓠꓬ 12 ꓕꓱ 44 ꓝꓲꓸ ꓗꓪ ꓔꓯ ꓥꓳꓽ ꓕꓱ ꓟ ꓠꓬ ꓥꓪ ꓠꓴꓽ ꓔꓯˍ ꓡꓰ ꓐꓯˍ ꓡ꓾ ꓠꓱꓸ ꓐꓯꓼ ꓢꓴ ꓔꓯ ꓖꓶ ꓐꓯˍ ꓡ꓾ ꓥꓪ ꓠꓴꓽ ꓔꓯ ꓖꓶ ꓐꓯˍ ꓡ ꓐꓯˍ꓿ ꓬꓰ-ꓢꓴ ꓡꓰ ꓠꓬ ꓚꓳ ꓑꓸ ꓔꓯ ꓥꓳꓽ ꓟ ꓖꓳ ꓫꓵꓽ꓿ ꓚꓳ ꓑꓸ ꓠꓬ ꓬꓲ ꓢꓲ ꓒꓽ ꓐꓯ ꓘꓶꓽ ꓔꓯ ꓠ ꓠꓹ ꓢꓲ ꓦꓲ ꓗꓪ ꓔꓬ ꓢꓴ ꓔꓯ ꓬꓲ ꓜꓲꓻ ꓐꓰ ꓬꓲ ꓜꓽ ꓜꓽ ꓝꓲꓸ ꓗꓪ ꓜꓽ ꓖꓶ ꓜꓽ ꓢꓴ ꓠꓬ ꓬꓲ ꓢꓲ ꓒꓽ ꓙꓳˍ ꓟ ꓙꓵꓽ ꓔꓯ ꓙꓵꓽ ꓝꓸ ꓥꓳ ꓐꓯˍ ꓟ ꓟꓸ ꓩꓴ ꓡ ꓕꓯ ꓕꓱ ꓟ ꓠꓬ ꓠꓱꓸ ꓐꓯꓼ ꓢꓴ ꓔꓯ ꓐꓯˍ ꓡ꓾ ꓥꓪ ꓠꓴꓽ ꓔꓯ ꓖꓶ ꓐꓯˍ ꓡ ꓐꓯˍ ꓕꓯ ꓒꓲ-ꓕꓱ ꓡꓰ ꓕꓱ ꓡꓱ ꓠ ꓠꓬꓲˍ ꓐꓷ꓿ ꓖꓳ ꓟ ꓠꓬ ꓠꓴ ꓪꓽ ꓔꓯˍ ꓟꓲ ꓐꓯˍ ꓥꓳ ꓐꓯ ꓖꓶ ꓠꓴ ꓟ ꓥ ꓪ꓿ ꓳ ꓟ ꓠꓬ ꓒꓲ-ꓕꓱ ꓬꓲ ꓠ ꓠꓬꓲˍ ꓟ ꓬꓲ ꓫꓵꓹ ꓙꓵꓽ ꓗꓪ ꓬꓲ ꓗꓳꓸ ꓡ ꓟ ꓗꓪ ꓕꓱ ꓡꓱ ꓔ ꓐꓷ꓿ ꓖꓳ ꓡꓱ ꓥ ꓟꓲ ꓒꓲ-ꓕꓱ ꓫꓸ ꓕꓱ ꓘꓳꓻ ꓙꓰˍ ꓟ ꓬꓲ ꓖꓳ ꓡꓱ ꓙꓳˍ꓿ ꓫꓸ ꓕꓱ ꓘꓳꓻ ꓙꓰˍ ꓟ ꓠꓬ ꓡꓴꓽ ꓘꓹ 9 ꓕꓱ 33 ꓝꓲꓸ ꓗꓪ ꓪꓽ ꓚꓲ ꓗꓪ ꓒꓲ-ꓕꓱ ꓬ-ꓗꓴ ꓬꓳ-ꓦ ꓔꓯ ꓧꓳꓽ ꓙꓰˍ ꓕꓯ ꓟꓳ-ꓫꓲˍ ꓐꓰ ꓬꓲ-ꓡꓲ-ꓬ ꓬꓰ-ꓢꓴ ꓬꓲ ꓪꓽ ꓢ ꓣꓳ ꓪꓽ ꓚꓲ ꓗꓪ ꓡꓻ ꓢꓲ ꓫꓸ ꓕꓱ ꓡꓯꓽ ꓘꓳ ꓡ ꓕꓯ ꓒꓲ-ꓕꓱ ꓠꓬ ꓔꓴ ꓡ ꓢꓲ ꓠꓬ ꓡꓰ ꓐꓯˍ꓾ ꓢꓲ ꓒꓽꓳ ꓕꓲ ꓗꓪ ꓔꓬ ꓠꓬ ꓣꓳ ꓐꓱ ꓮꓽ ꓘꓶꓸ ꓙꓲ ꓥ꓿ ꓦꓲ ꓐꓱ ꓢ ꓟ ꓫꓬꓹ ꓝꓲ ꓡꓯ꓾ ꓠꓴ ꓐꓱ ꓶ ꓕꓲ ꓟ꓾ ꓟꓳ-ꓫꓲ ꓐꓱ ꓶ ꓕꓲ ꓟ꓾ ꓬꓲ-ꓡꓲ-ꓬ ꓐꓱ ꓶ ꓕꓲ ꓟ ꓫꓬꓹ ꓓꓴ ꓥꓳ ꓐꓯꓳ꓿ ꓳ ꓟ ꓠꓽ ꓮꓸ ꓫꓵ ꓟꓸ ꓟꓲꓽ ꓖꓶ ꓟꓽ ꓙꓳ ꓙꓳ꓿ ꓬꓲ ꓖꓶ ꓦ ꓦ ꓟꓳꓽ ꓟꓳꓽ ꓦꓲ ꓛꓲ ꓦꓲ ꓠꓬ ꓖꓳ ꓡꓱ ꓫꓸ ꓕꓱ ꓘꓳꓻ ꓙꓰˍ ꓟ ꓕꓱ ꓡꓱ ꓙꓳ ꓠꓹ ꓐꓷ꓿ ꓖꓳ ꓟ ꓗꓸ ꓠꓯꓸ ꓠꓬ ꓬꓲ ꓫꓸ ꓕꓱ ꓘꓳꓻ ꓙꓰˍ ꓟ ꓔꓯ ꓟꓳꓸ ꓡꓳꓸ ꓠꓬꓹ ꓕꓯ ꓫꓵꓻ ꓖꓴ ꓗꓪ ꓛꓲˍ ꓟꓲ ꓥꓪ ꓛꓳˍ ꓥꓳ꓿ ꓬꓳ-ꓦ 18 ꓕꓱ 15 ꓝꓲꓸ ꓗꓪ ꓮꓽ ꓟ ꓡꓱꓸ ꓗꓷ ꓡꓰ ꓥꓪ ꓟꓽ ꓡꓱꓸ ꓗꓷ꓾ ꓮ ꓡꓲ ꓗꓷ ꓡꓰ ꓗꓷ꓾ ꓠꓴ ꓫꓵꓻ ꓡꓰ ꓥꓪ ꓫꓵꓻ꓾ ꓠꓴ ꓢꓯꓸ ꓡꓰ ꓥꓪ ꓢꓯꓸ꓿ ꓒꓲ-ꓕꓱ ꓕꓱ ꓡꓱ ꓐꓯ ꓞꓷꓹ꓿ ꓖꓳ ꓕꓯ ꓬꓰ-ꓢꓴ ꓡꓰ ꓐꓯ ꓖꓶˍ ꓟ ꓠꓬ ꓒꓲ-ꓕꓱ ꓠꓴ ꓮꓽ ꓔꓳ ꓕꓽ ꓐꓯ꓿ ꓮ ꓖꓶ ꓒ ꓟꓽ ꓐꓵˍ ꓕꓯ ꓡꓰ ꓠꓴ ꓥꓪ ꓔꓯ ꓟꓽ ꓬꓲ ꓟ ꓢ ꓧꓪ ꓗꓷ ꓡꓰˍ ꓥꓳ ꓐꓯ ꓖꓶˍ ꓟ ꓖꓳ ꓕꓯ ꓥ ꓪ꓿ ꓝꓮꓲ ꓕꓲ ꓘꓶ ꓬꓰ-ꓢꓴ ꓢꓯꓸ ꓬꓲꓼ ꓡ ꓗꓸ ꓠꓯꓸ ꓬꓳ-ꓦ 21 ꓕꓱ 20 ꓝꓲꓸ ꓗꓪ ꓬꓳ-ꓦ ꓗꓸ ꓠꓯꓸ ꓢꓲ ꓗꓪ ꓖꓼ ꓡ ꓕꓯ ꓳꓸ ꓟ ꓠꓬ ꓒꓲ-ꓕꓱ ꓔꓯ ꓠꓴ ꓥꓪ ꓔꓯ ꓠꓲꓹ ꓠꓵˍ ꓡ ꓠꓲꓹ ꓠꓵˍ ꓡ ꓢ ꓧꓪꓹ ꓠ ꓠꓬꓲ ꓗꓷ ꓗꓸ ꓠꓯꓸ ꓬꓳ-ꓦ ꓠꓬ ꓗꓸ ꓠꓯꓸ ꓢꓲ ꓗꓪ ꓡ ꓐꓷ꓿ ꓖꓳ ꓣꓳ ꓟ ꓡꓰ ꓮ ꓡꓲ ꓥ ꓐꓯ ꓕꓯ ꓠꓬ ꓬꓰ-ꓢꓴ ꓡꓰ ꓐꓯ ꓖꓶˍ ꓟ ꓠꓬ ꓠꓴ ꓮꓸ ꓫꓵ ꓗꓴꓸ ꓙꓲ ꓟꓽ ꓙꓳ꓿ ꓥꓪ ꓬꓲ ꓔꓯ ꓥꓪ ꓬꓲꓼ ꓡ ꓗꓪ ꓛꓲ ꓢꓯꓸ ꓔꓬ ꓝꓲˍ ꓟꓲ ꓥꓪ ꓔꓯ ꓓꓻ ꓥ ꓐꓯ ꓓꓴ ꓟ ꓕꓱ ꓡꓱ ꓐꓯ ꓖꓶ ꓫꓵꓽ ꓥ ꓪ꓿ ꓕꓱ ꓡꓱ ꓫꓵꓽ ꓳꓸ ꓟ ꓠꓬ ꓫꓸ ꓕꓱ ꓠ ꓬꓲ ꓟꓽ ꓔꓳꓸ ꓫꓵꓽ ꓬꓲ ꓓꓯꓽ ꓢ ꓘꓳꓻ ꓙꓰˍ ꓟ ꓠꓯ ꓘꓳꓻ ꓙꓰˍ ꓟ ꓫꓸ ꓕꓱ ꓘꓶꓽ ꓟ ꓪꓴꓸ ꓠꓬꓲ ꓔ ꓐꓷ꓿ ꓝꓮꓲ ꓟ-ꓕꓲ 17 ꓕꓱ 24 25 ꓝꓲꓸ ꓗꓪ ꓠꓬ ꓝꓲꓸ ꓒꓴ ꓖꓼ ꓢꓴ ꓕꓲ ꓟ ꓡ ꓪ꓿ ꓢꓲꓽ ꓫꓬ ꓦꓲ ꓐꓱ ꓶ ꓝꓲꓸ ꓒꓴ ꓐꓶ ꓢꓴ ꓗꓳꓸ ꓬꓰ ꓖꓼ ꓢꓴ ꓒ ꓢꓰꓹ ꓖꓳ ꓢꓴ ꓡ ꓕꓽ ꓒꓲ-ꓕꓱ ꓠꓲ ꓐꓶꓽˍ ꓡꓳ ꓐꓯꓳ꓿ ꓚꓽ ꓚꓽ ꓐꓯ ꓬꓲ ꓐꓯ ꓬꓲ ꓐꓯ ꓙꓲꓽ ꓟꓽ ꓙꓳ꓿ ꓪ ꓔꓯ ꓐꓶꓽˍ ꓡꓳ ꓐꓯ ꓓꓴ ꓟ ꓬꓰ-ꓢꓴ ꓢꓷꓸˍ ꓟ ꓑꓶꓸ ꓓꓴ ꓪꓴꓸ ꓐꓯ ꓥꓪ ꓟꓬꓽ ꓬꓲ ꓡꓴꓽ ꓐꓱ ꓗꓪ ꓙꓳ ꓬꓲ ꓪꓴꓸ ꓕꓲ ꓟ ꓠꓸ ꓟꓶˍ ꓟ ꓠꓬ ꓠꓴ ꓐꓱ ꓶ ꓥꓪ ꓐꓱ ꓶ ꓖꓪ ꓐꓶꓻ ꓠ ꓔ ꓟ ꓢꓲꓽ ꓫꓬ ꓦꓲ ꓫꓬꓹ ꓖꓴ ꓗꓪ ꓐꓶꓻ ꓬꓰ ꓐꓰ ꓐꓯ ꓖꓶ ꓓꓴ ꓟ ꓥ ꓪ꓿ ꓥ ꓪ꓿ ꓖꓳ ꓟ ꓡꓰ ꓟꓽ ꓞꓲ ꓳꓸ ꓟ ꓠꓬ ꓠ ꓠꓬꓲ ꓙꓲꓽ ꓟꓽ ꓙꓳˍ ꓟ ꓗꓪ ꓠ ꓠꓬꓲ ꓕꓲ ꓫꓵꓽ ꓟ ꓕꓱ ꓙꓲꓽ ꓟꓽ ꓙꓳˍ ꓟ ꓗꓪ ꓕꓱ ꓘꓳꓼ ꓙꓰˍ ꓕꓲ ꓩꓴ ꓟ ꓥꓳ꓿ ꓮ ꓟꓶ ꓠꓬ ꓡꓱꓸ ꓙꓰˍ ꓟ ꓒꓲ-ꓕꓱ ꓡꓱꓸ ꓙꓰˍ ꓟ ꓠꓬ ꓮ ꓡꓲ ꓔ ꓐꓯ ꓕꓯ ꓟ-ꓕꓲ 16 ꓕꓱ 23 ꓝꓲꓸ ꓗꓪ ꓬꓰ-ꓢꓴ ꓠꓬ ꓥꓪ ꓠꓬ ꓟꓲ ꓠꓯ ꓡ ꓞꓳ ꓐꓱ ꓶ ꓫꓵꓻ ꓙ ꓠ ꓗꓹ ꓥꓳ꓿ ꓢ ꓦꓬꓼ ꓗꓸ ꓠꓯꓸ ꓥꓪ ꓢꓯꓸ ꓬꓲꓼ ꓡ ꓥꓳ ꓐꓰ ꓟꓸ ꓩꓴ ꓡ ꓕꓯ ꓬꓰ-ꓢꓴ ꓔꓯ ꓖꓳ ꓙꓰ ꓢꓲ ꓠꓲꓹ ꓐꓽ ꓢꓲ ꓗꓪ ꓠꓴ ꓮꓽ ꓢꓳ ꓑ ꓐꓯ ꓓꓴ ꓟ ꓕꓲ ꓘꓶꓽ ꓡꓰ ꓠꓴ ꓔꓯ ꓗꓷ ꓡꓰ ꓝꓲ ꓟꓽ ꓓ ꓐꓯ ꓓꓴ ꓟ ꓐꓯꓳ꓿ ꓮ ꓕꓯ ꓬꓰ-ꓢꓴ ꓠꓲ ꓐꓯˍ ꓟ ꓠꓬ ꓢ-ꓓꓯꓳ꓾ ꓠꓴ ꓥꓪ ꓗꓸ ꓠꓯꓸ ꓢꓲ ꓙꓰ꓾ ꓠꓴ ꓠꓬ ꓧꓪꓽ ꓠꓲꓹ ꓡꓶꓽ ꓔꓯˍ ꓓꓰꓽ ꓖꓼ ꓢꓴ ꓥ ꓐꓷ ꓐꓰ ꓐꓯ ꓖꓶˍ ꓡꓳ꓿ ꓪꓴꓸ ꓗꓪ ꓮꓽ ꓟ ꓔꓯ ꓡꓰ ꓠꓲ ꓬꓰ-ꓢꓴ ꓛꓳꓽ ꓒꓯꓹ 12 ꓣꓳ ꓙꓳ꓿ ꓮꓽ ꓟ ꓔꓯ ꓖꓶ ꓢ-ꓓꓯ ꓟꓽ ꓐꓯ꓾ ꓒꓲ-ꓕꓱ ꓔꓯ ꓠꓬ ꓢ-ꓓꓯꓳ ꓐꓰ ꓐꓯ ꓪ ꓡꓰ ꓪ꓿ ꓝꓮꓲ ꓕꓱ ꓟ ꓡꓰ ꓟꓽ ꓞꓲ ꓡꓴꓽ ꓘꓹ 22 ꓕꓱ 56꓾ 61 ꓝꓲꓸ ꓗꓪ ꓟꓽ ꓬꓲ ꓟ ꓢ ꓧꓪꓹ ꓗꓷ ꓡꓰ ꓘꓷꓹ ꓬꓯꓼ ꓒ ꓡꓽ ꓙꓳ ꓓꓰ ꓗꓪ ꓮꓸ ꓔꓳꓸ ꓗꓳ ꓔꓬ ꓕꓯ ꓮ ꓡꓲ ꓕꓲ ꓣꓳ ꓟꓳꓻ ꓡ ꓥ ꓟꓲ ꓠꓽ-ꓢ-ꓡꓱ ꓢꓴ ꓔꓯ ꓥꓪ ꓟꓽ ꓢꓷꓸ ꓕꓱ ꓡꓱ ꓐꓯˍ ꓪ꓿ ꓟꓽ ꓥ ꓠꓴ ꓠꓬ ꓖ-ꓡꓲ-ꓡꓲ ꓢꓴ ꓢꓯꓼ ꓥ ꓡꓳ꓿ ꓬꓰ-ꓢꓴ ꓛꓳꓽ ꓒꓯꓹ ꓥ ꓡꓳ ꓐꓯ ꓖꓶˍ ꓥ ꓟꓲ ꓬꓰ-ꓢꓴ ꓔꓯ ꓥꓪ ꓟꓳꓻ ꓡꓰ ꓟꓽ ꓟꓳꓻ ꓚꓳ ꓐꓯˍ ꓟ ꓟꓽ ꓬꓲ ꓢ ꓧꓪꓹ ꓒꓲ-ꓕꓱ ꓡꓱꓸ ꓬꓯꓼ ꓟ ꓪꓴꓸ ꓡꓰ ꓡꓱꓸ ꓪ꓿ ꓖꓳ ꓟ ꓡꓰ ꓟꓽ ꓞꓲ ꓬꓳ-ꓦ 18 ꓕꓱ 10 ꓝꓲꓸ ꓗꓪ ꓡꓳꓸ ꓠꓬ ꓔꓯ ꓟꓽ ꓡ ꓚꓵ ꓬꓰ-ꓢꓴ ꓠꓲ ꓖꓶ-ꓢꓲ-ꓟ-ꓠꓲ ꓐꓱ ꓗꓪ ꓬꓰ-ꓢꓴ ꓔꓯ ꓣꓳ ꓡ ꓔꓯ ꓬꓰ ꓕꓽ ꓚꓵ ꓓꓳ ꓡ ꓢꓲ ꓠꓸ ꓑꓳ ꓛꓲ ꓞꓰꓻ ꓩꓴ ꓟ ꓒꓲ-ꓕꓱ ꓕꓱ ꓡꓱ ꓬꓰ ꓡ ꓪ꓿ ꓬꓰ-ꓢꓴ ꓠꓲ ꓐꓯ ꓠꓬ ꓮ ꓕꓽ ꓟ ꓞꓶꓻ ꓦ ꓕꓱ ꓡꓱ ꓬꓰ ꓓꓴ ꓟꓽ ꓥ ꓐꓯ ꓢꓲ ꓠꓸ ꓑꓳ ꓪ ꓣꓳ ꓢꓲ ꓠꓲ ꓝꓸ ꓖꓪ ꓓꓴ ꓟ ꓥ ꓪ꓿ ꓳꓸ ꓟ ꓥ ꓟꓲ ꓬꓰ ꓟꓽ ꓒꓲꓸ ꓟ ꓗꓪ ꓬꓰ ꓓꓴ ꓟ ꓥꓳ꓿ ꓖꓳ ꓟ ꓕꓯꓽ ꓢꓲ ꓗꓪ ꓖ-ꓡ-ꓕꓲ-ꓬ ꓕꓳ ꓶ 2 ꓕꓱ 13 ꓝꓲꓸ ꓗꓪ ꓒꓳ-ꓡꓳ ꓡꓰ ꓒꓲ-ꓕꓱ ꓔꓯ ꓕꓼ ꓟꓶ ꓡꓰ ꓪ꓿ ꓮ ꓡꓲꓳ ꓐꓯ ꓠꓬ ꓐꓶꓽ ꓞꓳ ꓐꓴ ꓡ ꓠꓬ ꓬꓴ-ꓓ ꓡ ꓞꓳ ꓐꓴ ꓟꓽ ꓡ ꓕ ꓑꓳꓸ ꓠꓬ ꓐꓶꓽ ꓞꓳ ꓔ ꓔꓲ ꓜꓻ ꓕꓲ ꓪꓺꓼ ꓜꓻ ꓥ ꓙꓳ꓿ ꓖꓳ ꓡꓱ ꓥ ꓟꓲ ꓬꓴ-ꓓ ꓡ ꓞꓳ ꓙꓱ-ꓣꓴ-ꓢ-ꓡꓱ ꓗꓪ ꓐꓰ ꓬꓴ-ꓓ ꓡ ꓞꓳ ꓶꓻ ꓟ ꓗ ꓫꓵ ꓟꓶ ꓢꓴ ꓕꓲ ꓜꓴ ꓟ ꓓꓯ ꓡ ꓕꓽ ꓠꓽ ꓠꓲ ꓒꓲ-ꓕꓱ ꓠꓯ ꓐꓶꓽ ꓞꓳ ꓐꓴ ꓔ ꓔꓲ ꓗꓷ ꓬꓰ ꓥ ꓙꓳ꓿ ꓖꓳ ꓡꓱ ꓗꓹ ꓟ ꓑꓶꓸ ꓓꓴ ꓠꓲꓹ ꓟ ꓠꓬꓲꓽ ꓔꓱꓹ ꓣꓱꓽ ꓒ ꓠꓴ ꓠꓴ ꓐꓶꓽ ꓞꓳ ꓡ ꓬꓴ-ꓓ ꓡ ꓞꓳ ꓔꓯ ꓡ ꓠꓬ ꓕꓲ ꓫꓵꓽ ꓟꓽ ꓡ ꓠꓬ ꓕꓲ ꓫꓵꓽ ꓣꓳ ꓕꓱ ꓡꓱ ꓬꓰ ꓓꓴ ꓟꓽ ꓥ ꓡꓰ꓿ ꓪꓴ-ꓢ ꓤ ꓠꓱ ꓠꓬ ꓠꓲꓹ ꓟ ꓕꓲ ꓔꓱꓹ ꓡꓰ ꓣꓱꓽ ꓠ ꓔ ꓥ ꓐꓯ ꓢꓲ ꓠꓲ ꓒꓳ-ꓡꓳ ꓡꓰ ꓒꓲ-ꓕꓱ ꓔꓯ ꓕꓼ ꓠ ꓗꓷ ꓡꓰ ꓓꓴ ꓟ ꓥ ꓪ꓿ ꓖꓳ ꓟ ꓕꓯꓽ ꓢꓲ ꓗꓪ ꓠꓬ ꓒꓲ-ꓕꓱ ꓬꓰ ꓗꓷ ꓟ ꓔꓯ ꓟꓳꓸ ꓡꓳꓸ ꓠꓬ ꓔꓯ ꓟꓲꓽ ꓐꓬꓱꓼ ꓘꓶꓽ ꓬꓰ ꓟ ꓠꓬ ꓬꓰ-ꓢꓴ ꓟꓴꓽ ꓗꓪ ꓓꓯ ꓗꓸ ꓠꓯꓸ ꓝꓲ ꓓꓴ 1 ꓕꓱ 15 ꓝꓲꓸ ꓗꓪ 120 ꓣꓳ ꓜꓲꓼ ꓡꓯꓽ ꓘꓳˍ ꓟ ꓠꓯꓸꓼ ꓗꓪ ꓬꓴ-ꓓ ꓬꓲ ꓛꓲ ꓢꓲ ꓡꓯ ꓐꓯ ꓢꓴ ꓟ ꓠꓬ ꓒꓲ-ꓕꓱ ꓥ ꓡꓳ꓿ ꓕꓱ ꓟ ꓠꓬ ꓟꓴꓽ ꓖꓪ ꓕꓳ ꓶ ꓗꓪ ꓖꓶ ꓙꓳˍ ꓥ꓿ ꓬꓲ ꓛꓲ ꓕꓲ ꓟ ꓢꓲ ꓠ ꓔ ꓥ ꓐꓯ ꓢꓲ ꓠꓲ ꓬꓳ-ꓢꓲ-ꓓꓴˍ ꓐꓰ ꓟ-ꓕꓲ-ꓬ ꓔꓯ ꓢ ꓝꓱ ꓢꓱ ꓗꓷ ꓠꓬ ꓟ-ꓕꓲ-ꓬ ꓔꓯ ꓟꓶꓽ ꓡ ꓢꓲ ꓬꓴ-ꓓ ꓬꓲ ꓛꓲ ꓖꓳ ꓡꓱ ꓬꓰ ꓝꓸ ꓓꓴ ꓟ ꓥꓳ꓿ ꓕꓱ ꓟ ꓠꓬ ꓒꓲ-ꓕꓱ ꓬꓲ ꓓꓽ ꓟ ꓟꓲꓽ ꓙꓬ ꓟ ꓥꓳ꓿ ꓝꓮꓲ ꓚꓬꓴˍ ꓟ ꓢꓯꓼ ꓟꓬ ꓗꓹ ꓘꓶꓽ ꓒꓴˍ ꓟ ꓢꓲ ꓒꓽ ꓬꓰ-ꓢꓴ ꓡꓰ ꓢꓯꓼ ꓟꓬ ꓜꓳ ꓜꓳ ꓠꓴ ꓔꓯ ꓖꓶˍ ꓥꓳ ꓐꓯˍ ꓟ ꓡꓰ ꓐꓰ ꓟ-ꓕꓲ 16 ꓕꓱ 18 ꓝꓲꓸ ꓗꓪ ꓬꓲ ꓪꓴꓸ ꓕꓲ ꓟ ꓒꓴˍ ꓟ ꓠꓬ ꓬꓴ-ꓓ ꓡ ꓞꓳ ꓔꓯ ꓒꓴˍ ꓡꓳ꓿ ꓝꓲ ꓓꓴ 2 ꓕꓱ 1 ꓝꓲꓸ ꓗꓪ ꓐꓰ 50 ꓠꓬꓲ ꓑꓮꓲ ꓗꓪ 15 ꓟꓵꓽ ꓗꓪ ꓐꓰ ꓡꓻ ꓟ ꓡ ꓞꓳ ꓦꓵꓻ ꓕꓯ ꓡꓰ ꓫꓸ ꓕꓱ ꓥꓳꓽ ꓟ ꓑ ꓙꓽ ꓡꓰ ꓖꓴ ꓒꓲ-ꓕꓱ ꓟꓸ ꓟꓲ ꓚ ꓡ ꓕꓯ ꓖꓳ ꓡꓱ ꓠꓬꓲ ꓔꓲ ꓗꓪ ꓚꓳ ꓦꓲ ꓐꓲ ꓣꓳ ꓥꓪꓽ ꓡꓰ ꓕꓱˍ ꓥ ꓟꓲ ꓠ ꓠꓹ ꓢꓴ ꓠꓬ ꓮꓽ ꓟ ꓥꓳꓽ ꓟ ꓠ ꓠꓹ ꓟꓶ ꓡꓰ ꓓꓵꓽ ꓙꓽ ꓟꓶ ꓡꓰ ꓪ꓿ ꓖꓳ ꓗꓪ ꓒꓳꓹ ꓬꓲꓼ ꓡ ꓢꓴ ꓦ ꓡꓱ ꓡ ꓢꓴ 3000 ꓙꓳ ꓡꓰꓳ꓿ ꓮꓳ ꓟ ꓠꓬ ꓬꓴ-ꓓ ꓡ ꓞꓳ ꓔꓯ ꓢꓯꓼ ꓟꓬ ꓙ ꓖꓴ ꓗꓪ ꓓꓵꓽ ꓖꓰ ꓠꓹ ꓟ ꓗꓹ ꓘꓶꓽ ꓒꓴˍ ꓟ ꓥ ꓡꓳ꓿ ꓝꓮꓲ ꓢ-ꓟ-ꓡꓲ ꓡ ꓞꓳ ꓔꓯ ꓒꓴˍ ꓟ ꓠꓬ ཙི ꓓꓴ 8 ꓕꓱ 17 ꓝꓲꓹ ꓗꓪ ꓒꓲ-ꓕꓱ ꓬꓳ-ꓦ ꓡꓰ ꓢ-ꓟ-ꓡꓲ ꓗꓪ ꓙꓰ ꓢꓲ ꓠꓲ ꓖꓳ ꓓꓱ ꓔꓲꓹ ꓟꓶ ꓡꓰ ꓥ ꓟꓲ ꓢꓲꓽ ꓫꓬ ꓟ ꓟꓽ ꓟꓶ ꓟ ꓑꓶꓸ ꓓꓴ ꓬꓲ ꓪꓽ ꓓꓯꓽ ꓢꓲ ꓗꓪ ꓡꓯꓼ ꓒꓯꓹ ꓚꓰꓹ ꓖꓶ ꓗꓷ ꓠꓬ ꓬꓲ ꓪꓽ ꓙꓵꓽ ꓢꓴ ꓢꓲꓽ ꓫꓬ ꓟ ꓟꓶ ꓡꓰ ꓥ꓿ ꓮꓳ ꓟ ꓠꓬ ꓢ-ꓟ-ꓡꓲ ꓡ ꓞꓳ ꓔꓯ ꓐꓶꓽ ꓞꓳ ꓔꓯ ꓗꓹ ꓘꓶꓽ ꓒꓴˍ ꓟ ꓠꓬ ཙꓲ ꓓꓴ 10 ꓕꓱ 44 ꓝꓲꓸ ꓗꓪ ꓗꓳ-ꓡꓲ-ꓠꓲ-ꓣꓳ ꓦꓲ ꓗꓪ ꓐꓶꓽ ꓞꓳ ꓕꓲ ꓒꓵꓹ ꓓꓽ ꓟ ꓜꓲꓼ ꓠꓬꓹ ꓥ꓿ ꓮ ꓡꓲꓳ ꓐꓯ ꓠꓬ ꓒꓲ-ꓕꓱ ꓙꓰ ꓟꓽ ꓫꓳ ꓡ ꓟ ꓔꓯ ꓪꓴ-ꓢ ꓢꓷꓸˍ ꓟ ꓑꓶꓸ ꓓꓴ ꓬꓲꓹ ꓐꓵ ꓡꓲ ꓡꓯꓼ ꓗꓪ ꓚꓳ ꓫꓬꓹ ꓟ ꓢꓯꓸ ꓫꓵꓽ ꓢꓯꓸ ꓙꓵꓽˍ ꓐꓰ ꓟꓽ ꓫꓬꓹ ꓟ ꓮꓽ ꓙꓵ ꓫꓳꓹ ꓔ ꓟ ꓕꓱ ꓡꓱ ꓞꓰꓻ ꓪꓴ ꓡ ꓢꓲ ꓪꓴ-ꓢ ꓡꓰ ꓢꓲꓽ ꓫꓬ ꓡꓰ ꓝꓲꓳ ꓐꓰ ꓢ ꓧꓪꓹ ꓐꓯ ꓡ ꓕꓽ ꓬꓳ-ꓒ ꓗꓪ ꓒꓲ-ꓕꓱ ꓔꓬ ꓟ ꓗꓪ ꓧꓪ ꓟꓳꓻ ꓡ ꓢꓲ ꓠꓲ ꓒꓲ-ꓕꓱ ꓔꓯ ꓘꓴꓻˍ ꓡꓳ ꓐꓯˍ ꓡꓳ꓿ ꓢꓲ-ꓢ-ꓡꓰ ꓗꓪ ꓙꓳ ꓘꓴ ꓩꓴ ꓡ ꓪ꓿ ꓗꓳ-ꓡꓲ-ꓠꓲ-ꓣꓳ ꓠꓲ ꓘꓴ ꓩꓴ ꓡ꓿ ꓪꓴꓸ ꓕꓽ ꓬꓲ ꓟꓽ ꓙꓲ ꓬꓰ ꓟꓽ ꓙꓲ ꓣꓳ꓿ ꓖꓳ ꓡꓱ ꓠꓬꓲ ꓪꓴꓸ ꓗꓪ ꓙꓰ ꓒꓲ-ꓕꓱ ꓟꓸ ꓟꓲ ꓚ ꓔꓬ ꓕꓯ ꓢꓲꓽ ꓫꓬ ꓟ ꓬꓯꓼ ꓡ ꓢꓲ ꓐꓶꓽ ꓞꓳ ꓐꓴ ꓗꓳ-ꓡꓲ-ꓠꓲ-ꓣꓳ ꓫꓵꓽ ꓤ ꓧꓪ ꓤ ꓐꓴ ꓬꓲ ꓕꓲ ꓦꓲ ꓢꓴ ꓮꓽ ꓙꓵ ꓥ ꓟꓲ ꓢꓲꓽ ꓫꓬ ꓟ ꓟꓶ ꓡꓰꓳ꓿ ꓖꓳ ꓡꓱ ꓠꓬꓲ ꓣꓳ ꓠꓬ ꓖꓳ ꓓꓱ ꓟꓽ ꓔꓲꓹ ꓐꓰ ꓮꓽ ꓟ ꓐꓯ ꓑꓶꓸ ꓡ ꓐꓯ ꓢꓲ ꓬꓰ-ꓢꓴ ꓙꓲ-ꓢꓴ ꓟꓲ ꓗꓪ ꓐꓰ ꓖꓳ ꓓꓱ ꓔꓲꓹ ꓓꓴ ꓟ ꓥ ꓪ꓿ ꓖꓳ ꓟ ꓡꓰ ꓟꓽ ꓞꓲ ꓒꓲ-ꓕꓱ ꓫꓸ ꓙꓵˍ ꓟ ꓠꓬ ཙꓲ ꓓꓴ 4 ꓕꓱ 19 ꓝꓲꓸ ꓗꓪ ꓠꓴ ꓪꓽ ꓔꓯ ꓟꓬꓽ ꓠꓬꓲ ꓠ ꓠꓹ ꓢꓲ ꓪꓴ-ꓢ ꓔꓯ ꓟꓽ ꓠ ꓡꓳꓸ ꓟ ꓠꓬ ꓙꓲ ꓟꓽ ꓙꓲ꓿ ꓠꓴ ꓪꓽ ꓚꓬꓹ ꓠꓬꓲ ꓠꓬꓲꓸ ꓟꓲ ꓗꓪ ꓚꓳ ꓬꓰ-ꓢꓴ ꓟꓲ ꓑꓶꓸ ꓓꓴ ꓟꓸ ꓟꓲ ꓕꓽ ꓚ ꓐꓯˍ ꓕꓯ ꓬꓲ ꓪꓽ ꓠꓯ ꓬꓰ-ꓢꓴ ꓟꓲ ꓑꓶꓸ ꓓꓴ ꓐꓱ ꓓꓴꓽˍ ꓐꓱ ꓢꓲ ꓓꓶꓽ ꓠꓲ ꓔꓲꓸ ꓠꓲ ꓬꓰ ꓩꓴ ꓓꓴ ꓟ ꓥ ꓪ꓿ ꓖꓳ ꓡꓱ ꓥ ꓟꓲ ꓠꓴ ꓪꓽ ꓔꓯ ꓟꓬꓽ ꓠꓬꓲ ꓠ ꓠꓹ ꓢꓲ ꓪꓴ-ꓢ ꓔꓯ ꓟꓽ ꓠ ꓡꓳꓸ ꓟ ꓠꓬ ꓜꓳꓽ ꓟꓽ ꓜꓳꓽ ꓠꓴ ꓪꓽ ꓚꓬꓹ ꓠꓬꓲ ꓐꓯ ꓢꓲ ꓠꓲ ꓥꓪ ꓠꓴꓽ ꓠꓬ ꓡꓲ ꓖꓶ ꓪꓴ-ꓢ ꓔꓯ ꓔꓲ ꓠ ꓡꓳꓸ ꓥ ꓐꓯ ꓒꓽ ꓟ ꓠꓬ ꓒꓲ-ꓕꓱ ꓥ ꓡꓳ꓿ ꓕꓱ ꓟ ꓠꓬ ꓛꓲ ꓫꓵ ꓡꓯꓼ ꓫꓵ ꓢꓴ 40 ꓘꓳꓼ ꓡꓳꓽ ꓞꓳ ꓔꓯ ꓓꓻ ꓡꓰˍ ꓟ ꓑꓶꓸ ꓓꓴ ꓒꓬꓱꓼ ꓡꓳ ꓫꓵꓽ ꓥꓳ꓿ ཙꓲ ꓓꓴ 4 ꓕꓱ 22 ꓝꓲꓸ ꓗꓪ ꓐꓳ ꓔ ꓡꓳ꓿ ꓝꓮꓲ ꓠꓬ ꓐꓱ ꓓꓴꓽ ꓗꓪ ꓐꓰ ꓓꓳ ꓡ ཙꓲ ꓓꓴ 12 ꓕꓱ 7 ꓝꓲꓸ 10 ꓝꓲꓸ ꓗꓪ ꓟꓴꓽ ꓗꓪ ཙꓲ ꓓꓴ ꓡꓰ ꓚꓱꓹ ꓓꓳ ꓡ ꓮ ꓕꓯ ꓟꓯꓼ ꓤ ꓠꓬꓲꓽ ꓣꓳ ꓡꓯꓼ ꓒꓯꓹ ꓗꓪ ꓐꓰ ꓒꓲ-ꓕꓱ ꓔꓯ ꓕꓱ ꓡꓱ ꓚꓱꓹ ꓓꓳ ꓗꓷ ꓟ ꓥ ꓪ꓿ ꓖꓳ ꓠꓬꓲ ꓬꓲ ꓪꓽ ꓠꓽ ꓘꓶꓸ ꓗꓹ ꓛꓲ ཙꓲ ꓓꓴ 5 ꓕꓱ 41 42 ꓝꓲꓸ ꓗꓪ ꓬꓰ-ꓢꓴ ꓟꓲ ꓑꓶꓸ ꓓꓴ ꓫꓸ ꓙꓵˍ ꓟ ꓜꓲꓽ ꓪ ꓠꓬꓲ ꓮꓽ ꓘꓶꓸ ꓠꓲꓹ ꓘꓪ ꓫꓵ ꓢꓲ ꓗꓹ ꓛꓲ ꓠꓬꓲ ꓐꓰ ꓐꓱ ꓓꓴꓽ ꓗꓪ ꓐꓰ ꓓꓳ ꓡ ꓥ ꓐꓯꓳ꓿ ꓖꓳ ꓡꓱ ꓟꓽ ꓞꓲ ꓒꓲ-ꓕꓱ ꓙ ꓖꓴ ꓗꓪ ꓡꓳꓸ ꓠꓬ ꓕꓯ ꓒꓲ-ꓕꓱ ꓠꓬ ꓗꓸ ꓠꓯꓸ ꓣꓳꓽ ꓟ ꓟꓵꓽ ꓗꓪ ꓒꓳ-ꓡꓳ ꓔꓬ ꓟ ꓗꓪ ꓙꓰ ꓢꓲ ꓠꓲ ꓒꓳ-ꓡꓳ ꓔꓬ ꓗꓪ ꓗꓹ ꓬꓰ ꓢꓲ ꓠꓲ ꓪꓴꓸ ꓗꓪ ꓛꓲ ꓕꓯ ꓣꓳꓽ ꓟ ꓠꓲ ꓣꓳꓽ ꓟꓶ ꓡꓰ ꓢꓲ ꓠꓲ ꓡꓯꓼ ꓐꓳ ꓔꓶꓸ ꓓꓴ ꓗꓪ ꓕꓯꓼ ꓔꓶ ꓗ ꓒꓲ-ꓕꓱ ꓔꓯ ꓠꓽ ꓠꓲ ꓪꓴꓸ ꓟ ꓠꓬ ꓚ ꓟꓲꓽ ꓗꓪ ꓢꓲ ꓙꓳ ꓥ꓿ ꓪꓴꓸ ꓡꓰ ꓗꓷ ꓕꓽ ꓠꓲ ꓥ ꓢꓲ ꓒꓽ ꓡꓰ ꓠꓲ ꓔ ꓔ ꓫꓵ ꓥ꓾ ꓥꓪ ꓠꓲ ꓔ ꓔ ꓫꓵ ꓟꓽ ꓒꓵꓽ꓾ ꓥꓪ ꓔꓯ ꓠꓲ ꓪꓴꓸ ꓔꓲꓸ ꓢꓲ ꓔꓳꓸ ꓔꓳꓸ ꓢꓲ ꓕꓯ ꓖꓶ ꓡꓯ ꓐꓯ ꓢꓲ ꓠꓲ ꓪꓴꓸ ꓡꓰ ꓡꓯꓼ ꓐꓳ ꓔꓶꓸ ꓓꓴ ꓗꓪ ꓣꓳ ꓟ ꓟꓵꓽ ꓗꓪ ꓫꓵꓻ ꓓꓴ ꓟ ꓥ ꓪ꓿ ꓕꓱ ꓟꓬ ꓫꓵꓽ ꓟ ꓔꓯ ꓒꓲ-ꓕꓱ ꓕꓲ ꓜꓶꓻ ꓡꓱꓸꓼ ꓗꓪ ꓬꓰ ꓗꓳꓸ ꓡ ꓟ ꓔꓯ ꓡꓳꓸ ꓠꓬ ꓕꓯ ꓜꓳꓽˍ ꓟ ꓖꓶ ꓙꓳˍ꓾ ꓘꓳꓻ ꓬꓰˍ ꓟ ꓖꓶ ꓙꓳˍ꓾ ꓕꓼ ꓪˍ ꓟ ꓖꓶ ꓙꓳˍ꓾ ꓫꓵꓽ ꓟꓲ ꓝꓲꓸ ꓡꓰ ꓮꓽ ꓙꓵ ꓟ ꓗꓪ ꓫꓳꓹ ꓓꓽ ꓥ꓿ ꓒꓲ-ꓕꓱ ꓜꓶꓻ ꓠꓯꓸꓼ ꓗꓪ ꓥ ꓟꓽ ꓬꓲꓹ ꓖꓶ ꓢ ꓧꓪꓸ ꓗꓷ ꓡꓰ ꓢ-ꓓꓯ ꓖꓶ ꓐꓯ ꓪ꓾ ꓮ ꓡꓲ ꓖꓶ ꓐꓯ ꓪ꓿ ꓪꓴꓸ ꓡꓰ ꓥ ꓟꓲ ꓮ ꓡ ꓒ ꓐꓵ ꓡ ꓕꓯ ꓬꓲ ꓠꓬ ꓟꓬ ꓐꓲ ꓓꓳ ꓠꓲꓹ ꓟ ꓫꓸ ꓚꓱꓹ ꓬꓲꓼ ꓡ ꓟ ꓠꓲꓹ ꓟ ꓕꓱ ꓡꓱ ꓙꓳˍ ꓚꓰꓼ ꓐꓷˍ꓿ ꓒꓲ-ꓕꓱ ꓙ ꓖꓴ ꓗꓪ ꓡꓳꓸ ꓠꓬ ꓕꓯ ꓕꓲ ꓡꓲ ꓡꓳꓸ ꓟꓴ ꓓ ꓟꓲꓽ ꓥ ꓟꓲ ꓮꓽ ꓘꓶꓸ ꓙꓵꓹ ꓫꓬꓼ ꓟꓲ ꓬꓰ ꓪꓴ-ꓢ ꓔꓯ ꓟꓲ ꓦ ꓡꓱ ꓐꓳˍ ꓟ ꓥ ꓟꓲ ꓐꓯ ꓟꓽ ꓠꓺꓳ꓿ ꓮꓽ ꓙꓵ ꓟ ꓕꓯꓽ ꓢꓲ ꓗꓪ ꓙꓳˍ ꓟ ꓮꓽ ꓙꓵ ꓡꓳ ꓔ ꓬꓰ ꓢꓲ ꓠꓲ ꓦ ꓡꓱ ꓐꓳ ꓔꓬ ꓦꓯꓸ ꓑꓸ ꓕꓲ ꓠꓽ ꓐꓯ ꓙꓳ ꓔꓲꓸ ꓢꓲˍ ꓟꓲ ꓬꓯꓼ ꓡ ꓘꓴ ꓧꓪꓽ ꓠꓲꓹ ꓡꓶꓽ ꓔꓯ ꓛꓳ ꓧꓪꓽ ꓚꓱꓹ ꓔꓯ ꓔꓲꓸ ꓚꓱꓹ ꓬꓲꓼ ꓡ ꓢꓲ ꓠꓲ ꓠꓴ ꓔꓯ ꓠꓬ ꓕꓽ ꓡꓰ ꓕꓽ ꓗꓷ ꓡꓰ ꓝꓲ ꓕꓱ ꓡꓱ ꓐꓯˍ ꓐꓷ꓿ ꓕꓱ ꓟ ꓔꓯ ꓡꓳꓸ ꓠꓬ ꓕꓯ ꓕꓲ ꓗꓪ ꓓ-ꓠꓲ-ꓡꓲ 5 ꓕꓱ 27 ꓝꓲꓸ ꓗꓪ ꓟ ꓔꓯ ꓓꓵꓽ ꓙ ꓛꓲ ꓡ꓿ ꓓ-ꓠꓲ-ꓡꓲ 5 ꓕꓱ 27 ꓝꓲꓸ ꓗꓪ ꓠꓬ ꓕꓶꓻ ꓘꓶꓻ ꓡ ꓐꓯˍ ꓟ ꓠꓽ ꓠꓲ ꓞꓰꓻ ꓓꓴ ꓗꓪ ꓞꓰꓻ ꓠꓬꓹ ꓠꓬ ꓠꓴ ꓛꓬ ꓡꓰꓳ ꓐꓯˍ ꓟ ꓬꓲ ꓟꓸ ꓟꓲꓽ ꓥ ꓙꓳ꓿ ꓮꓸ ꓠꓲ ꓪꓴ-ꓢ ꓤ ꓠꓱ ꓕꓲ ꓣꓳ ꓟ ꓔꓯ ꓖꓳ ꓡꓱ ꓥ ꓪꓴꓸ ꓟ ꓠꓽ ꓠꓲ ꓢꓲꓽ ꓫꓬ ꓔꓳ ꓗꓪ ꓗ ꓠꓽ ꓟꓽ ꓐꓯˍ ꓐꓯ ꓖꓶ ꓞꓰꓻ ꓓꓴ ꓡꓰ ꓔ ꓟ ꓫꓱꓸ ꓫꓬ ꓠꓯ ꓪꓴ-ꓢ ꓤ ꓠꓱ ꓕꓲ ꓟ ꓔꓯ ꓞꓰꓻ ꓓꓴ ꓕꓲ ꓑꓶꓸ ꓕꓲ ꓟ ꓧꓪꓽ ꓠꓲꓹ ꓡꓶꓽ ꓥ ꓡ꓾ ꓪꓴ-ꓢ ꓠꓲꓹ ꓡꓶꓽ ꓥ ꓡ꓾ ꓕꓱ ꓟ ꓔꓯ ꓕꓱ ꓡꓱ ꓙ ꓓꓴ ꓕꓲ ꓟ ꓙꓳˍ ꓛꓲ ꓶ ꓠꓲ ꓔ꓿ ꓮꓸ ꓫꓵ ꓥ ꓐꓯ ꓔꓯ ꓠꓬ ꓠꓴ ꓪꓴ-ꓢ ꓠꓲꓹ ꓡꓶꓽ ꓟ ꓟꓬꓽ ꓠꓬꓲ ꓔꓲ ꓠꓲ ꓠꓴ ꓠꓯꓸꓼ ꓗꓪ ꓡꓲꓽ ꓬꓰˍ ꓥꓳ ꓐꓯ ꓠꓬ ꓪꓴ-ꓢ ꓤ ꓠꓱ ꓧꓪꓽ ꓠꓲꓹ ꓡꓶꓽ ꓟ ꓟꓬꓽ ꓠꓬꓲ ꓡꓰˍ ꓥꓳ ꓐꓯ ꓠꓬ ꓢ-ꓓꓯ ꓛꓳꓽ ꓒꓯꓹ ꓕꓱ ꓡꓱ ꓔꓲ ꓡ ꓠꓽ ꓔ꓿ ꓞꓳ ꓤ ꓮ ꓡꓲ ꓒꓲ-ꓕꓱ ꓐꓴˍ ꓡꓰ ꓟꓴꓽ ꓗꓪ ꓗꓹ ꓘꓶꓽ ꓒꓴ ꓢꓴ ꓢꓯꓼ ꓟꓬ ꓙ ꓖꓴ ꓒꓴ ꓢꓴ ꓪꓽ ꓠꓬꓲ ꓒ ꓠꓬ ꓟꓽ ꓙꓳ ꓡꓯ꓿ ꓪꓴꓸ ꓡꓰ ꓥ ꓟꓲ ꓬꓲ ꓥ ꓟꓲ ꓙꓲ ꓓꓰ ꓡꓰˍ ꓡ ꓙꓲ ꓟꓽ ꓓꓰ ꓡꓰ ꓕꓼ ꓪ ꓟꓽ ꓟꓲ ꓙꓳ꓾ ꓡꓱꓸ ꓬꓰˍ ꓟꓽ ꓟꓲ ꓙꓳ꓾ ꓟꓽ ꓢꓷꓸ ꓐꓯˍ ꓟꓽ ꓟꓲ ꓙꓳ꓾ ꓮꓽ ꓟꓬꓹ ꓫꓵꓽ ꓕꓲ ꓔ ꓐꓷ꓿ ꓪꓴꓸ ꓠꓬꓲ ꓟ ꓔꓯ ꓒꓲ-ꓕꓱ ꓙ ꓖꓴ ꓗꓪ ꓢꓪꓸ ꓠꓬꓲ ꓕꓽ ꓣꓳꓽ ꓥ ꓟꓲ ꓞꓳ ꓤ ꓥ ꓟꓲ ꓣꓱꓽ ꓡꓱꓼ ꓡꓱ ꓥ ꓠꓽ ꓫꓵꓸ ꓟꓽ ꓥꓳꓽ ꓐꓯˍ ꓟ ꓠꓽ ꓠꓲ ꓠꓬ ꓔꓶ ꓧꓪꓽ ꓠꓲꓹ ꓪꓴꓸ ꓡꓰ ꓐꓯ ꓥꓳ꓿ ꓟꓽ ꓟꓳꓻ ꓘꓪ ꓠꓲ ꓐꓯ ꓥꓳ꓿ ꓪꓴ-ꓢ ꓟꓲꓽ ꓙꓬ ꓗꓪ ꓠꓽ ꓮ ꓡꓲ ꓟꓸ ꓥ ꓟꓲ ꓘꓶꓽ ꓘꓹ ꓓꓴ ꓟꓽ ꓙꓳ꓿ ꓥ ꓠꓽ ꓝꓴꓲ ꓟꓽ ꓙꓳ ꓐꓰ ꓮꓽ ꓟꓸ ꓟꓲ ꓐꓯ ꓟꓽ ꓐ ꓡ꓿ ꓮ ꓡꓲꓳ ꓐꓯ ꓠꓬ ꓖꓳ ꓠꓬ ꓓꓻ ꓒ ꓟ ꓡꓰ ꓠꓲ ꓥꓳꓽ ꓬꓰ ꓗꓴ ꓡꓱꓸ ꓬꓰ ꓗꓴ ꓕꓼ ꓪꓽ ꓗꓴ ꓐꓯ ꓪꓽ ꓗꓴ ꓖꓳ ꓡꓱ ꓥ ꓟꓲ ꓬꓲ ꓠꓬ ꓕꓯ ꓐꓰ ꓡꓱꓸ ꓬꓰ ꓥ ꓟꓲ ꓔꓴ ꓡ ꓪꓴꓸ ꓙꓰ ꓥ ꓟꓲ ꓬꓲꓼ ꓡ꓿ ꓳ ꓡꓰ ꓬꓲꓼ ꓡ ꓗꓴˍ ꓟ ꓠꓲꓹ ꓟ ꓙꓳˍ ꓔ ꓑꓳꓸ ꓠꓬ ꓪꓴ-ꓢ ꓤ ꓠꓱ ꓟꓯꓻ ꓟ ꓬꓲ ꓟꓸ ꓟꓲꓽ ꓟ ꓕꓱ ꓡꓱ ꓓꓳ ꓡ ꓠꓹ ꓔ ꓐꓷ꓿ ꓖꓳ ꓠꓬꓲ ꓣꓳ ꓔꓯ ꓥ ꓟꓲ ꓮ ꓡꓲꓳ ꓫꓵꓽ ꓜꓻ ꓠꓬꓲ ꓫꓵꓽ ꓠꓬꓲ ꓟ ꓗꓪ ꓬ-ꓗꓴ 1 ꓕꓱ 15 ꓝꓲꓸ ꓗꓪ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱꓽ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ꓿ ꓦꓯꓸ ꓠꓲꓹ ꓙꓵꓽˍ ꓟ ꓐꓯˍ ꓟ ꓠꓬ ꓥꓶˍ ꓟ ꓬꓰ ꓠꓹ ꓟ ꓕꓱ ꓡꓱ ꓫꓵꓽ ꓪꓴ-ꓢ ꓠꓲꓹ ꓡꓶꓽ ꓟ ꓥ ꓟ ꓔꓯ ꓓꓵꓽ ꓙꓽ ꓓꓳ ꓡ ꓐꓯˍ ꓟ ꓬꓲ ꓟꓸ ꓟꓲꓽ ꓥ ꓡꓳ꓿ ꓖꓳ ꓟ ꓡꓯꓼ ꓫꓵ ꓓꓵꓽ ꓙꓽ ꓡꓰ ꓠꓬ ꓝꓴꓲ ꓒꓬꓱꓼ ꓡ꓿ ꓝꓴꓲ ꓟ ꓡꓯꓼ ꓫꓵ ꓡꓯꓼ ꓫꓵ ꓪꓴꓽ ꓡ ꓠꓬ ꓫꓵꓻ ꓡ꓿ ꓮ ꓠꓲꓽ ꓐꓯ ꓠꓲꓹ ꓫꓸ ꓟ ꓠꓬ ꓝꓴꓲ ꓠꓬ ꓮꓽ ꓟ ꓔꓯˍ ꓟꓲ ꓶꓻ ꓡ ꓥꓳ꓿ ꓠꓲꓹ ꓟ ꓩꓴˍ ꓟ ꓠꓲꓹ ꓢꓲꓽ ꓠꓲꓹ ꓞꓰꓻˍ ꓟ ꓬꓲ ꓫꓵꓹ ꓙꓵꓽ ꓪꓴ-ꓢ ꓟꓽ ꓠꓲꓹ ꓩꓴˍ ꓟ ꓮꓽ ꓟ ꓔꓯ ꓶꓻ ꓠꓲ ꓢꓲ ꓟꓶ ꓓꓴꓽ ꓗꓪ ꓚꓳꓸ ꓠꓲ ꓬꓲ ꓡꓯꓼ ꓐꓵ ꓐꓵ ꓡ ꓟ ꓡꓰ ꓐꓰ ꓬꓲ ꓐꓵ ꓐꓵ ꓡ ꓗꓴ ꓮꓳ ꓟ ꓠꓲꓽ ꓞ ꓑꓹ ꓠꓲꓽ ꓞ ꓢꓱꓽ ꓕꓱ ꓡꓱ ꓬꓰ ꓠ ꓔ ꓪꓳ ꓫꓵꓽ ꓬꓲ ꓟꓸ ꓟꓲꓽ ꓥ ꓐꓷˍ꓿ ꓮꓳ ꓓꓯ ꓠꓬ ꓝꓴꓲ ꓪꓴꓽ ꓓꓰ ꓡꓰ ꓠꓬ ꓫꓵꓻ ꓟ ꓒꓬꓱꓼ ꓡ ꓐꓯ ꓓꓯ ꓠꓴ ꓢꓯꓼ ꓟꓬ ꓞꓷꓹ ꓗꓪ ꓛꓲ ꓠꓴ ꓝꓴꓲ ꓟꓽ ꓣꓱꓸ ꓣꓱꓸ ꓫꓵꓽ ꓥꓳ ꓐꓯ ꓠꓲ ꓪꓴꓸ ꓡꓯ ꓝꓴꓲ ꓪꓴꓽ ꓓꓰ ꓡꓰ ꓫꓵꓽ ꓥꓳ꓿ ꓮ ꓡꓲ ꓠꓬꓲ ꓡꓯꓼ ꓫꓵ ꓣꓳ ꓠꓬ ꓡꓯꓼ ꓫꓵ ꓡꓱꓸ ꓖꓰ ꓡꓯꓼ ꓫꓵ ꓔꓴ ꓡ ꓡꓯꓼ ꓫꓵ ꓪꓴꓸ ꓙꓰ ꓡꓯꓼ ꓫꓵ ꓬꓲꓼ ꓡ꓿ ꓕꓱ ꓟ ꓠꓬ ꓪꓴ-ꓢ ꓤ ꓠꓱ ꓐꓴ ꓠꓯꓸꓼ ꓗꓪ ꓟꓲ ꓠꓯ ꓔꓬ ꓕ ꓑꓳꓸ ꓠꓬ ꓟꓽ ꓑꓶꓸ ꓡꓰ ꓢꓰꓽ ꓧꓪꓽ ꓖꓳ ꓓꓱꓽ ꓟ ꓠꓳꓽ ꓞꓹ ꓟ ꓑꓶꓸ ꓓꓴ ꓬꓲ ꓖꓳ ꓡꓱ ꓔ ꓚꓰꓼ ꓓꓴ ꓟ ꓬꓲ ꓟꓸ ꓟꓲꓽ ꓟ ꓣꓳ ꓔꓯˍ ꓟꓲ ꓕꓱ ꓡꓱ ꓡꓳꓸ ꓟꓴˍ꓿ ꓖꓳ ꓡꓱ ꓥ ꓟꓲ ꓐꓹ ꓐ ꓪꓴ-ꓢꓺꓳ ꓥꓪ ꓢꓯꓼ ꓟꓽ ꓙꓳ ꓠꓴ ꓥꓪ ꓔꓯ ꓬꓰ ꓙ ꓡꓯ꓾ ꓥꓪ ꓕꓱ ꓡꓱ ꓬꓰ ꓠꓲꓹ ꓟꓽ ꓫꓵ ꓠꓴ ꓥꓪ ꓔꓯ ꓒꓳ-ꓡꓳ ꓠꓲꓹ ꓥ ꓟꓲ ꓐꓱ ꓡꓯ ꓥꓪ ꓬꓰ ꓠꓲꓹ ꓟꓽ ꓫꓵˍ ꓟ ꓥꓪ ꓬꓰˍ ꓡꓳ꓿ ꓥꓪ ꓬꓰ ꓠꓲꓹ ꓫꓵˍ ꓟ ꓥꓪ ꓬꓰ ꓟꓽ ꓐ ꓡ꓿ ꓮꓸ ꓫꓵ ꓪꓴꓸ ꓠꓬꓲ ꓧꓪꓽ ꓠꓲꓹ ꓡꓶꓽ ꓟ ꓑꓶꓸ ꓓꓴ ꓕꓱ ꓡꓱ ꓔ ꓚꓰꓼˍ ꓐꓷ꓿ ꓖꓳ ꓡꓱ ꓥ ꓟ ꓑꓶꓸ ꓓꓴ ꓬꓰ-ꓢꓴ ꓦꓬꓼ ꓠꓬꓲ ꓗꓪ ꓥ ꓟꓲ ꓒ-ꓡꓲ-ꓢꓲ ꓐꓴ ꓮꓸ ꓓꓲꓽ ꓙꓵꓽ ꓗ ꓛꓳ ꓒ ꓟ ꓥꓳ꓿ ꓠꓴ ꓪꓽ ꓣꓳ ꓠꓬꓲ ꓓꓰ ꓛꓳ ꓗꓴꓸ ꓔ ꓐꓯˍ ꓖꓶ ꓮꓽ ꓘꓶꓹ ꓛꓳ ꓐ ꓡ ꓛꓳ ꓓꓳ ꓢꓴ ꓣꓳ ꓟ ꓠꓲ ꓡꓳ ꓓꓰ ꓟ ꓕꓲ ꓕꓶꓻ ꓡꓳ ꓠꓯ ꓤ ꓟꓶ ꓤ ꓟ ꓔꓯ ꓐꓯ ꓕꓽ ꓮꓽ ꓟ ꓡꓰ ꓡꓳ ꓟꓽ ꓐ ꓡ꓿ ꓖꓳ ꓠꓬꓲ ꓢꓯꓼ ꓟꓬ ꓝꓸ ꓟ ꓣꓱꓽ ꓛꓰ ꓕꓱ ꓟ ꓠꓬ ꓬꓲ-ꓩꓴ-ꓢꓳ 2 ꓕꓱ 8 ꓝꓲꓸ 9 ꓝꓲꓸ ꓗꓪ ꓚꓲ ꓛꓬ ꓙꓵꓻ ꓫꓬꓹ ꓠꓬꓲˍ ꓟꓲ ꓟꓽ ꓥ꓿ ꓪꓴ-ꓢ ꓣꓱꓽ ꓛꓰ ꓑꓶꓸ ꓓꓴ ꓬꓲ ꓒꓵꓽ ꓟꓽ ꓐꓯ ꓐꓯ ꓪꓴ-ꓢ ꓡꓰ ꓬꓲ ꓠꓵꓽ ꓠꓲꓹ ꓑꓶꓸ ꓓꓴ ꓟꓶ ꓟꓽ ꓒꓲꓸ ꓥ ꓟꓲ ꓢꓯꓼ ꓟꓬ ꓟ ꓣꓳ ꓔꓯ ꓖꓶ ꓡꓺꓳ꓿ ꓖꓳ ꓡꓱ ꓠꓬꓲ ꓣꓳ ꓠꓬ ꓢꓯꓼ ꓟꓬ ꓟ ꓔꓯ ꓘꓳ ꓣꓴ ꓢꓲ ꓠꓲ ꓡꓱꓸ ꓙꓰ ꓠꓬ ꓔꓴ ꓡ꓾ ꓪꓴꓸ ꓙꓰ ꓠꓬ ꓬꓲꓼ ꓡ꓾ ꓡꓯꓼ ꓫꓵ ꓟꓲꓽ ꓙꓬ ꓙꓰ꓾ ꓡꓯꓼ ꓫꓵ ꓟꓲꓽ ꓙꓬ ꓙꓰ꓾ ꓡꓯꓼ ꓫꓵ ꓠꓲꓹ ꓟ ꓡꓶꓸ꓾ ꓡꓯꓼ ꓫꓵ ꓫꓱꓽ ꓕꓱ ꓡꓱ ꓬꓰˍ ꓟ ꓠꓬ ꓪꓴ-ꓢ ꓤ ꓠꓱ ꓚꓵ ꓕꓲ ꓣꓳ ꓥ ꓪ꓿ ꓖꓳ ꓡꓱ ꓠꓬꓲ ꓠꓬꓲꓸ ꓟꓲ ꓟꓶꓼ ꓘꓶꓼ ꓗꓪ ꓒꓲ-ꓕꓱ ꓙ ꓖꓴ ꓗꓪ ꓐꓰ ꓢꓳꓺ ꓕꓯ ꓣꓳ ꓔꓯ ꓥ ꓟꓲ ꓪꓴꓸ ꓡꓰ ꓔꓲ ꓔ ꓥ꓿ ꓪꓴꓸ ꓡꓰ ꓠꓲ ꓣꓳ ꓠꓬ ꓕꓯ ꓥ ꓟꓲ ꓗꓳꓸ ꓑꓴꓸ ꓘꓹ ꓡ ꓡꓰ ꓠꓲ ꓗꓳꓸ ꓑꓴꓸ ꓓꓳꓽ ꓡ ꓡꓰ ꓠꓲ ꓕꓲ ꓡꓰ ꓪꓴ-ꓢ ꓔꓯ ꓗꓪ ꓔꓯ ꓕꓲ ꓡꓰ ꓕꓲ ꓡꓰ ꓡꓱꓼ ꓖꓰ ꓕꓽ ꓠꓲ ꓪꓴ-ꓢ ꓤ ꓠꓱ ꓟꓴꓽ ꓗꓪ ꓦꓲ ꓗꓪ ꓛꓲ ꓢꓴ ꓢꓯꓼ ꓟꓬ ꓝꓸ ꓟꓶ ꓢꓴ ꓒꓬꓱꓼ ꓡꓳ ꓫꓵꓽ ꓥ ꓐꓷ ꓐꓯ ꓢꓲ ꓢꓯꓼ ꓖꓶ ꓡꓯꓽ ꓘꓳˍ ꓟ ꓕꓱ ꓗꓪ ꓛꓲ ꓥ ꓪ꓿ ꓐꓹ ꓐ ꓪꓴ-ꓢ ꓠꓴ ꓔꓯ ꓫꓸ ꓟꓴ꓿ ꓮꓽ ꓠꓱ ꓒꓲ-ꓕꓱ ꓙ ꓖꓴ ꓗꓪ ꓥꓪ ꓠꓴꓽ ꓙ ꓡꓯꓽ ꓘꓳˍ ꓕꓯ ꓥꓪ ꓠꓴꓽ ꓮ ꓡꓲ ꓥ ꓟꓲ ꓥꓪ ꓠꓴꓽ ꓔꓯˍ ꓟꓲ ꓕꓱ ꓡꓱ ꓔꓲ ꓔ ꓥꓳ꓿ ꓜꓳꓽˍ ꓟˍ ꓟꓲ ꓙꓳ꓾ ꓟꓽ ꓜꓳꓽˍ ꓟˍ ꓟꓲ ꓙꓳ꓾ ꓮꓽ ꓟꓬꓹ ꓫꓵꓽ ꓗꓪ ꓘꓶꓻ ꓡꓶꓽ ꓔꓬ꓿ ꓖꓳ ꓡꓱ ꓠꓬꓲ ꓠꓴ ꓗꓪ ꓐꓰ ꓟꓽ ꓥ ꓠꓬ ꓥꓪ ꓠꓴꓽ ꓚꓲꓸ ꓛꓬ ꓠꓬ ꓥꓪ ꓠꓴꓽ ꓛꓳ ꓜꓳꓽ ꓡꓰ ꓢꓲ ꓢꓯꓼ ꓟꓬ ꓟꓶˍ ꓐꓯˍ ꓟ ꓠꓬ ꓟꓶ ꓟꓽ ꓠ ꓪ ꓫꓵꓽ ꓥ ꓐꓷ꓿ ꓖꓳ ꓡꓱ ꓥ ꓟꓲ ꓠꓴ ꓣꓱꓽ ꓛꓰ ꓑꓶꓸ ꓓꓴ ꓙꓵꓻ ꓠꓲꓹ ꓑꓶꓸ ꓓꓴ ꓟꓶ ꓟꓽ ꓒꓵꓽ ꓢꓴ ꓔꓯ ꓕꓱ ꓡꓱ ꓖꓶ ꓡ ꓠꓬꓲ ꓥꓪ ꓠꓴꓽ ꓠꓬ ꓪꓴꓸ ꓙꓰ ꓠꓬ ꓬꓲꓼ ꓡ ꓘꓴ ꓡꓱꓸ ꓙꓰ ꓠꓬ ꓔꓴ ꓡ ꓘꓴˍ ꓟ ꓤ ꓠꓱ ꓐꓴ ꓒꓬꓱꓼ ꓡ ꓢꓲ ꓠꓲ ꓠꓴ ꓠꓯꓸꓼ ꓗꓪ ꓔꓬ ꓕꓯ ꓥ ꓟꓲ ꓠꓴ ꓔꓯ ꓡꓰ ꓜꓳꓽ ꓐ ꓡ ꓠꓹ ꓟ ꓬꓲꓻ ꓙ ꓡꓯ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿